ꓢꓲ ꓒꓽ ꓠꓯꓸ ꓗꓪ ꓧꓪ ꓧꓪ ꓫꓪ ꓧꓪ ꓤ ꓐꓳ꓿ ꓣꓳ ꓧꓶꓸ ꓕꓯ ꓮ ꓕꓯ ꓟꓲ ꓟꓽ ꓙꓲ ꓠꓬꓲ ꓟ ꓟꓬꓱꓽ ꓕꓲ ꓖ ꓗꓪ ꓥ ꓠꓬ ꓧꓶꓸ ꓕꓯ ꓟꓽ ꓢꓲ ꓠꓬꓲ ꓟ ꓟꓬꓱꓽ ꓕꓲ ꓖ ꓗꓪ ꓣꓳ ꓙꓲˍ ꓥꓳ ꓐꓳ ꓐꓯ ꓠꓬ ꓟꓬꓱꓽ ꓖꓳ ꓟ ꓗꓪ ꓟꓬꓱꓽ ꓖꓳ ꓟ ꓗꓪ ꓠꓬ ꓮ ꓡꓲ ꓐꓰ ꓙꓲ ꓠ ꓗꓹ꓾ ꓟꓬꓱꓽ ꓖꓳ ꓟ ꓠꓬ ꓮ ꓡꓲ ꓛꓲ ꓔꓳꓸ ꓪ ꓓꓻ꓾ ꓮ ꓡꓲ ꓜ ꓖꓴ ꓮ ꓡꓲ ꓛꓲ ꓚꓱꓹ ꓟ ꓗꓪ ꓐꓰ ꓙꓲ ꓠ ꓗꓹ꓾ ꓖꓪ ꓙꓬ ꓠꓬ ꓮꓸ ꓫꓵ ꓣꓱꓽ ꓬꓯꓼ ꓐꓯˍ ꓟ ꓔꓯ ꓣꓳ ꓢꓷꓸ ꓡꓰ ꓗꓸ ꓠꓯꓸ ꓕꓯ ꓢꓲ ꓙꓲˍ ꓕꓯ ꓢꓲ ꓠꓬꓲ ꓡꓰ ꓣꓳ ꓙꓲ ꓞꓰꓻ ꓓꓻ ꓟ ꓥ ꓡꓳ꓿ ꓔꓯ ꓥꓳ ꓐꓯ ꓠꓬ ꓣꓳ ꓩꓰ-ꓢꓲ-ꓐꓴ ꓗꓪ ꓡꓳꓸ ꓠꓬꓲ ꓖꓶ ꓠꓬ ꓣꓳ ꓡꓲ ꓢꓴ ꓐꓴ ꓔꓬ ꓟ ꓧꓹ ꓦ ꓐ ꓟꓵ ꓐꓯˍ ꓟ ꓗꓷ ꓡꓳꓸ ꓐꓬ ꓟ ꓟꓵ ꓕꓲ ꓟꓵ ꓙꓳˍ ꓡꓳ ꓐꓯˍ ꓟ ꓔꓯ ꓢꓷꓸ ꓡꓰꓳ ꓐꓰ ꓐꓯ ꓡꓯ꓿ ꓖꓳ ꓡꓱ ꓠꓬ ꓣꓳ ꓡꓲ ꓢꓴ ꓟꓵ ꓧꓹ ꓦ ꓐ ꓟꓵ ꓗꓪ ꓙꓰ ꓠꓬꓲ ꓫꓸ ꓟ ꓠꓲꓹ ꓟ ꓙꓳ ꓡꓳ꓿ ꓖꓳ ꓡꓱ ꓠꓬ ꓗꓪ ꓙꓰ ꓠꓹ ꓟ ꓐꓱ ꓶ ꓣꓳ ꓮ ꓡꓲ ꓬꓰ ꓞꓹ ꓐꓰ ꓔꓴ ꓡꓯ ꓓꓳ ꓓꓳ ꓙꓬ ꓥ꓿ ꓮ ꓕꓲ ꓬꓰ ꓟꓽ ꓠ ꓮ ꓕꓲ ꓙꓬ ꓠꓬ ꓟꓽ ꓞꓲ ꓧꓹ ꓦ ꓐ ꓟꓵ ꓐꓯˍ ꓟ ꓠꓬ ꓮ ꓡꓲ ꓕꓲ ꓗꓴꓷꓼ ꓗꓪ ꓓꓯꓹ ꓡ꓿ ꓝꓮꓲ ꓠꓬ ꓮ ꓡꓲ ꓕꓲ ꓢꓴ ꓗꓪ ꓓꓯꓹ ꓡ꓾ ꓡꓳ ꓒꓱ ꓮ ꓡꓲ ꓕꓲ ꓟ ꓟ ꓗꓪ ꓓꓯꓹ ꓡ꓿ ꓧꓹ ꓦ ꓐ ꓟꓵ ꓗꓪ ꓙꓬ ꓠꓬ ꓮ ꓡꓲ ꓐꓰ ꓙꓰ ꓠ ꓗꓹ꓾ ꓜ ꓖꓴ ꓮ ꓡꓲ ꓛꓲ ꓚꓱꓹ ꓟ ꓗꓪ ꓐꓰ ꓙꓰ ꓠ ꓗꓹ꓿ ꓒꓴ ꓠꓬ ꓟꓬ ꓞꓲ ꓣꓱꓽ ꓚꓳ ꓮ ꓟꓶ ꓞꓲ ꓗꓷ ꓡꓰ ꓐꓯˍ ꓟ ꓔꓯ ꓣꓳ ꓢꓪꓸ ꓠꓬꓲ ꓗꓸ ꓠꓯ ꓦꓲ ꓧꓹ ꓜꓽ ꓗꓸ ꓠꓯ ꓙꓬ ꓕꓯ ꓦꓲ ꓠꓬꓲ ꓡꓰ ꓙꓰ ꓞꓲ ꓬꓲ ꓓꓻ ꓡꓳ꓿ ꓖꓳ ꓟ ꓡꓰ ꓐꓰ ꓥꓳ ꓫꓬꓹ ꓧꓪ ꓤ ꓐꓳ꓿ ꓣꓳ ꓪꓴ-ꓢ ꓔꓯ ꓗꓪ ꓙꓰˍ ꓟ ꓥ ꓟꓲ ꓣꓳ ꓜ ꓖꓴ ꓮ ꓡꓲ ꓕꓲ ꓚꓱꓹ ꓗꓪ ꓐꓰ ꓙꓰ ꓠ ꓗꓹ ꓐꓯˍ ꓟ ꓔꓯ ꓣꓳ ꓢꓷꓸ ꓕꓯ ꓦꓲ ꓠꓬꓲ ꓡꓰ ꓣꓳ ꓙꓰ ꓞꓲ ꓬꓲ ꓓꓻ ꓡꓳ꓿ ꓙꓰˍ ꓟ ꓙ ꓖꓴ ꓗꓪ ꓟꓴꓽ ꓗꓪ ꓗꓴꓷꓼ ꓗꓪ ꓙꓰˍ ꓟ ꓙ ꓖꓴ ꓗꓪ ꓙꓰ ꓬꓯꓼ ꓡꓰ ꓦꓲ ꓠꓬꓲ ꓡꓰ ꓣꓳ ꓟꓴꓽ ꓗꓪ ꓗꓴꓷꓼ ꓗꓪ ꓞꓲ ꓬꓲ ꓓꓻ ꓟ ꓥ ꓡꓳ꓿ ꓣꓳ ꓪꓴ-ꓢ ꓔꓯ ꓗꓪ ꓚꓱꓹ ꓬꓲꓼ ꓙꓰˍ ꓠꓬ ꓮ ꓡꓲ ꓐꓰ ꓚꓱꓹ ꓬꓲꓼ ꓙꓰ ꓠ ꓗꓹ꓾ ꓮ ꓡꓲ ꓕꓲ ꓚꓱꓹ ꓗꓪ ꓐꓰ ꓙꓰ ꓠ ꓗꓹ ꓐꓯˍ ꓟ ꓕꓱ ꓟ ꓔꓯ ꓣꓴ ꓕꓱ ꓕꓶ ꓢ ꓕꓱ ꓗꓪ ꓐꓰ ꓪꓴ-ꓢ ꓡꓰ ꓣꓳ ꓔꓯ ꓟꓸ ꓖꓶ ꓔ ꓡꓳ꓿ ꓖꓳ ꓡꓱ ꓠꓬꓲ ꓠꓬꓲ ꓟꓲ ꓠꓬ ꓪꓴ-ꓢ ꓡꓰ ꓙꓽ ꓖꓶ ꓔ ꓟ ꓫꓵꓽ ꓕꓲ ꓧꓪ ꓕꓲ ꓢꓴ ꓣꓴ ꓢꓴ ꓗꓪ ꓐꓰ ꓪꓴ-ꓢ ꓔꓯ ꓚꓱꓹ ꓬꓲꓼ ꓙꓰ ꓐꓯˍ ꓟ ꓟꓸ ꓟꓲ ꓕꓲ ꓟꓴꓽ ꓓꓽ ꓟ ꓗꓪ ꓐꓰ ꓣꓴ ꓕꓱ ꓕꓶ ꓢ ꓕꓱ ꓔꓯ ꓣꓳ ꓕꓲ ꓡꓬ ꓐꓰ ꓓꓵꓽ ꓙꓽ ꓗꓪ ꓠꓬꓲ ꓓꓴ ꓬꓰ ꓡ꓿ ꓣꓳ ꓪꓽ ꓧꓶꓸ ꓕꓯ ꓘꓴ ꓡꓯ꓿ ꓥꓪ ꓡꓳ ꓓꓰ ꓐꓰ ꓥꓪ ꓢꓴ ꓢꓲ ꓒꓽ ꓬꓰ ꓧꓪ ꓪꓴ-ꓢ꓿ ꓠꓬꓲ ꓟꓲ ꓥꓪ ꓚꓲ ꓛꓬ ꓟꓷꓽ ꓠꓷꓹ ꓗꓪ ꓐꓯ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓮꓽ ꓙꓵ ꓐꓰ ꓥꓪ ꓚꓲ ꓛꓬ ꓠꓲꓹ ꓟ ꓠꓯꓸꓼ ꓗꓪ ꓓꓵꓽ ꓙꓽ ꓔꓬ ꓟ ꓐꓰ ꓝꓲ ꓠꓬ ꓟꓸ ꓟꓲ ꓕꓱ ꓟ ꓔꓯ ꓠ ꓠꓹ ꓔꓬ ꓢꓴ ꓠꓲꓹ ꓟ ꓠꓯꓸꓼ ꓗꓪ ꓓꓵꓽ ꓙꓽ ꓔꓬ ꓟ ꓮꓽ ꓙꓵ ꓠꓬ ꓠꓴ ꓒꓬꓱꓽ ꓕꓯ ꓗꓪ ꓢꓳ ꓠꓯꓹ ꓟ ꓒꓱ ꓡ ꓢꓲ ꓠꓬꓲ ꓠꓴ ꓐꓯ ꓘꓶ ꓕꓱ ꓟ ꓔꓯ ꓑ ꓙꓽ ꓕꓯ ꓥꓪ ꓠꓴ ꓤꓲ ꓦꓬꓼ ꓠꓬꓲ ꓗꓪ ꓡꓶꓸ ꓑ ꓡꓰ ꓓꓴ ꓜꓲ ꓟꓳ ꓡ ꓓꓴ ꓒꓱ ꓡ ꓝꓲ ꓡꓯ ꓐꓰ ꓬꓰ-ꓢꓴ ꓟꓬꓱ ꓗꓪ ꓐꓰ ꓓꓰꓽ ꓡꓳ꓿ ꓕꓱ ꓡꓱ ꓒꓱ ꓡ ꓝꓲ꓿ ꓣꓴ ꓕꓱ ꓕꓶ ꓢ ꓕꓱ ꓗꓪ ꓐꓰ ꓪꓴ-ꓢ ꓡꓰ ꓣꓳ ꓔꓯ ꓟꓸ ꓖꓶ ꓔ ꓟ ꓟꓸ ꓟꓲ ꓬꓲ ꓪꓴꓸ ꓕꓲ ꓕꓳꓼ ꓟ ꓠꓬ ꓪꓴ-ꓢ ꓡꓰ ꓜꓽ ꓖꓶ ꓔ ꓟ ꓫꓵꓽ ꓕꓲ ꓧꓪ ꓕꓲ ꓢꓴ ꓣꓴ ꓢꓴ ꓬꓲ ꓓꓴ ꓡꓯꓼ ꓠꓯꓸ ꓘꓪ ꓗꓪ ꓫꓸ ꓑꓬ ꓖꓴ ꓧꓪ ꓐꓯˍ ꓟ ꓥ ꓡꓳ꓿ ꓣꓳ ꓣꓴ ꓕꓱ ꓕꓶ ꓶ ꓕꓲ ꓕꓱ ꓗꓪ ꓡꓳꓸ ꓠꓬꓲ ꓗꓷ ꓕꓯ ꓪꓴ-ꓢ ꓔꓯ ꓧꓹ ꓙꓰ ꓟ ꓠ-ꓳ-ꓟꓲ ꓐꓰ ꓐꓶꓽ ꓞꓳ ꓟ ꓣꓴ-ꓕꓱ꓾ ꓠ-ꓳ-ꓟꓲ ꓬꓲ ꓞꓲꓼ ꓟ ꓣꓴ-ꓕꓱ ꓠꓬ ꓧꓳꓽ ꓡꓯꓽ ꓘꓳ ꓔ ꓢꓲ ꓠꓬꓲ ꓪꓴ-ꓢ ꓔꓯ ꓗꓪ ꓚꓱꓹ ꓬꓲꓼ ꓡ ꓡꓳ꓿ ꓥ ꓠꓬꓲꓽ ꓕꓱ ꓗꓪ ꓞꓲ ꓡ ꓕꓯ ꓠꓬ ꓪꓴ-ꓢ ꓔꓯ ꓗꓪ ꓚꓱꓹ ꓬꓲꓼ ꓡ ꓢꓴ ꓠ-ꓳ-ꓟꓲ ꓐꓰ ꓣꓴ-ꓕꓱ ꓔꓯ ꓠꓬ ꓪꓴ-ꓢ ꓠꓬ ꓫꓱꓸ ꓤ ꓠꓲꓹ ꓙꓽ ꓗꓳ ꓠꓲꓹ ꓟꓳꓸ ꓖꓶˍ ꓡꓳ꓿ ꓬꓲ ꓪꓽ ꓓꓵꓽ ꓙꓽ ꓡ ꓟ ꓕꓯ ꓫꓵ ꓮꓽ ꓟꓬꓹ ꓘꓳ ꓙꓰ ꓢꓲ ꓠꓬꓲ ꓙꓽ ꓗꓳ ꓠꓲꓹ ꓟꓳꓸ ꓖꓶˍ꓿ ꓮꓽ ꓟ ꓗꓪ ꓐꓰ ꓟꓳꓸ ꓖꓶˍ꓾ ꓪꓴ-ꓢ ꓔꓯ ꓦ ꓡꓱ ꓐꓳˍ ꓟ꓾ ꓪꓴ-ꓢ ꓠꓲꓹ ꓡꓶꓽ ꓞꓳꓹˍ ꓟ꓾ ꓪꓴ-ꓢ ꓔꓯ ꓙꓳ ꓒꓵꓽ ꓗꓪ ꓟ꓾ ꓪꓴ-ꓢ ꓬꓲ ꓚꓳ ꓑꓸ ꓐꓳ-ꓮ-ꓢꓲ ꓐꓯˍ ꓟ ꓡ ꓞꓳ ꓕꓲ ꓣꓳ ꓗꓪ ꓐꓰ ꓦꓲ ꓠꓬꓲ ꓟꓳꓸ ꓖꓶˍ ꓟ ꓥ ꓡꓳ꓿ ꓝꓮꓲ ꓠꓬ ꓠꓬꓲꓽ ꓕꓱ ꓗꓪ ꓐꓰ ꓣꓳ ꓢꓳ ꓣꓳ ꓟꓶˍ ꓟ ꓠꓬ ꓫꓵꓽ ꓥ꓾ ꓐꓳ-ꓮ-ꓢꓲ ꓕꓱ ꓟ ꓠꓬ ꓠ-ꓳ-ꓟꓲ ꓬꓲ ꓫꓵꓽ ꓬꓲ ꓧꓪ ꓥ ꓡꓳ꓿ ꓖꓳ ꓟ ꓡꓰ ꓟꓽ ꓞꓲ ꓮ ꓡꓲ ꓫꓵꓽ ꓥ ꓐꓯ ꓠꓬ ꓫꓵꓽ ꓕꓲ ꓧꓪ ꓕꓲ ꓢꓴ ꓣꓴ ꓢꓴ꓾ ꓠ-ꓳ-ꓟꓲ ꓬꓲ ꓕꓲ ꓦꓲ ꓢꓴ ꓔꓯ ꓢꓴ ꓣꓴ ꓢꓴ ꓫꓸ ꓓꓴ ꓗꓪ ꓐꓰ ꓠꓬꓲ ꓚꓳꓸ ꓓꓳ ꓡ ꓠꓹ ꓟ ꓪꓴ-ꓢ ꓡꓰ ꓜꓽ ꓖꓶ ꓔ ꓟ ꓡ ꓞꓳ ꓕꓲ ꓣꓳ ꓥ ꓟ ꓔꓯ ꓡꓳꓸ ꓟꓳ ꓓ꓿ ꓐꓳ-ꓮ-ꓢꓲ ꓐꓯˍ ꓟ ꓠꓬ ꓬꓲ ꓟꓸ ꓟꓲ ꓫꓵꓽ ꓥ ꓐꓯˍ ꓟ ꓠꓬ ꓫꓬꓼ ꓙꓳ ꓪꓽ ꓠꓬꓲ ꓒ ꓐꓯˍ ꓟ ꓥ ꓡꓳ꓿ ꓫꓬꓼ ꓙꓳ ꓪꓽ ꓠꓬꓲ ꓒ ꓐꓳ-ꓮ-ꓢꓲ꓾ ꓫꓬꓼ ꓙꓳ ꓪꓽ ꓠꓬꓲ ꓒ ꓟꓬꓱꓽ ꓔ ꓟ ꓡꓰ ꓐꓰ ꓬꓲ ꓠꓬ ꓫꓸ ꓙꓵ ꓟꓶꓽ ꓙꓵ ꓔꓬ ꓟ ꓠ-ꓳ-ꓟꓲ ꓐꓰ ꓣꓴ-ꓕꓱ ꓔꓯ ꓔ ꓙ ꓡꓳ ꓬꓰ ꓙ ꓡꓳ꓿ ꓖꓳ ꓡꓱ ꓥ ꓟꓲ ꓣꓴ-ꓕꓱ ꓕꓶ ꓠꓬꓲꓽ ꓕꓱ ꓡꓳꓹ ꓬꓰ ꓗꓪ ꓞꓲ ꓫꓵꓽ ꓪꓴꓻ ꓓꓽ ꓟ ꓕꓲ ꓟ ꓙꓰ ꓢ ꓦꓲ ꓡꓳ꓿ ꓖꓳ ꓟ ꓠꓬ ꓫꓵꓽ ꓥ꓾ ꓣꓴ-ꓕꓱ ꓠꓬ ꓠ-ꓳ-ꓟꓲ ꓐꓰ ꓔ ꓔꓬ ꓦꓲ ꓡꓳ꓿ ꓥ ꓠꓬ ꓣꓴ-ꓕꓱ ꓔꓯ ꓐꓳ-ꓮ-ꓢꓲ ꓡꓰ ꓟꓽ ꓢꓴ ꓣꓴ ꓗꓷ ꓦꓲ ꓐꓯˍ ꓟ ꓬꓲ ꓟꓸ ꓟꓲ ꓥ ꓡꓳ꓿ ꓬꓲ ꓢꓴ ꓣꓴ ꓥꓳ ꓐꓳ ꓐꓯ ꓠꓬ ꓮ ꓡꓲ ꓬꓰ ꓠ ꓗꓹ꓿ ꓐꓳ-ꓮ-ꓢꓲ ꓠꓬ ꓣꓴ-ꓕꓱ ꓔꓯ ꓡꓯꓼ ꓒꓯꓹ ꓝꓸ ꓢꓲ ꓠꓬꓲ ꓬꓲ ꓤ ꓟꓶ ꓬꓰ ꓝꓲ ꓢꓲ ꓠꓬꓲ ꓬꓲ ꓦꓲ ꓕꓴ ꓗꓪ ꓔꓲ ꓠꓹ ꓟ ꓥ ꓡꓳ꓿ ꓕꓱ ꓡꓱ ꓐꓰ ꓬꓲ ꓟꓽ ꓬꓰ ꓗꓷ ꓦꓲ꓿ ꓖꓶ ꓡꓰ ꓠꓬꓲ ꓠ-ꓳ-ꓟꓲ ꓐꓰ ꓣꓴ-ꓕꓱ ꓠꓬ ꓡꓯꓼ ꓫꓵ ꓬꓰ ꓠꓬꓲ ꓟꓸ ꓡ ꓞꓳ ꓟꓵꓽ ꓛꓵꓽ ꓟ ꓠꓬꓲ ꓟꓸ ꓡ ꓔꓱꓹ ꓔꓬ ꓦꓲ ꓠꓬꓲ ꓜꓽ ꓓꓴ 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 ꓶ ꓓꓴ ꓗꓪ ꓓꓴ ꓐꓱ ꓶ ꓣꓴ-ꓕꓱ ꓠꓬ ꓕꓲ ꓠꓬꓲ ꓡꓰ ꓕꓲ ꓠꓬꓲ ꓖꓪ ꓢꓴ ꓦ ꓟꓲ ꓗꓪ ꓙꓰ ꓢꓲ ꓠꓬꓲ ꓣꓴ ꓐꓯ ꓖꓼ ꓖꓳ ꓬꓰ ꓔꓬ ꓠ ꓗꓹ ꓦꓲ ꓡꓳ꓿ ꓪꓴꓽ ꓧꓶ ꓔꓬ ꓠ ꓗꓹ ꓡꓳ꓿ ꓬꓲ ꓪꓽ ꓕꓲ ꓤꓶ ꓡꓰ ꓕꓱ ꓡꓱ ꓐꓰ ꓬꓰ ꓔꓬ ꓟꓽ ꓠ꓾ ꓕꓲ ꓤꓶ ꓡꓰ ꓕꓱ ꓡꓱ ꓐꓰ ꓬꓰ ꓔꓬ ꓠꓬ ꓜꓽ ꓐꓳ ꓡ ꓟꓽ ꓓ꓿ ꓫꓸ ꓙꓵ ꓟꓶꓽ ꓙꓵ ꓓꓴ ꓔꓳꓹ ꓜꓳꓽ ꓔꓬ ꓡꓳ꓿ ꓕꓱ ꓡꓱ ꓐꓰ ꓔꓳꓹ ꓜꓳꓽ ꓔꓬ ꓟ ꓑꓶꓸ ꓓꓴ ꓠꓬꓲ ꓮ ꓣꓳ ꓕꓱ ꓫꓽ ꓕꓱ ꓗꓪ ꓞꓲ ꓡ ꓕꓯ ꓫꓽ ꓕꓱ ꓪꓴꓸ ꓔꓴ ꓗꓪ ꓞꓲ ꓡ ꓕꓯ ꓠꓬ ꓠ-ꓳ-ꓟꓲ ꓡꓰ ꓣꓴ-ꓕꓱ ꓔꓯ ꓦꓲ ꓧꓪ ꓖꓶ ꓠꓹ ꓟ ꓤ ꓖꓴ ꓧꓪ ꓶ ꓠꓹ ꓟ ꓚꓴꓽ ꓬꓰ ꓓꓶꓽˍ ꓡꓳ꓿ 1 ꓕꓱ 1 ꓝꓲꓸ ꓗꓪ ꓐꓰ ꓝꓪ 7 ꓝꓲꓸ ꓗꓪ ꓞꓲ ꓣꓳ ꓕꓱ ꓡꓱ ꓐꓰ ꓐꓳ ꓔ ꓡꓳ꓿ ꓕꓱ ꓔꓳ ꓪ ꓠꓽ-ꓪꓴ-ꓟꓲ ꓡꓰ ꓣꓴ-ꓕꓱ ꓔꓯ ꓥꓪ ꓮꓸ ꓟꓲꓽꓳ ꓐꓰ ꓐꓯ ꓦꓲ ꓠꓬꓲ ꓠꓴ ꓢꓲ ꓡꓲ ꓐꓰ ꓔꓬ ꓪ ꓠꓹ ꓟ ꓥꓪ ꓠꓬ ꓠꓴ ꓐꓱ ꓶ ꓪꓴꓽ ꓧꓶ ꓠꓽ ꓖꓴ ꓧꓪ ꓙꓲꓽ ꓙꓳ ꓡꓳ ꓟꓽ ꓥ ꓡ ꓐꓯ ꓠꓬꓲ ꓫꓸ ꓟ ꓠꓬ ꓥꓪ ꓠꓴ ꓔꓯ ꓤ ꓖꓴ ꓧꓪ ꓖꓶ ꓠ ꓗꓹ ꓡꓳ ꓟꓽ ꓥ ꓡ꓿ ꓥꓪ ꓠꓴ ꓔꓯ ꓤ ꓖꓴ ꓧꓪ ꓖꓶ ꓥꓪ ꓮꓸ ꓟꓲꓽꓳ ꓞꓲ ꓟꓳ ꓐꓰ ꓐꓯ ꓖꓶ ꓡꓳ꓿ ꓮꓽ ꓟ ꓡꓯꓸ ꓧꓪ ꓖꓶ ꓐꓯ ꓠꓬ ꓐꓳ-ꓮ-ꓢꓲ ꓔꓯ ꓧꓪ ꓖꓶ ꓡꓳ꓿ ꓐꓳ-ꓮ-ꓢꓲ ꓠꓬ ꓣꓳ ꓫꓵꓽ ꓧꓪ ꓤ ꓥ ꓡꓳ꓿ ꓝꓮꓲ ꓠꓬ ꓠꓴ ꓥ ꓟꓲ ꓬꓲ ꓦ ꓟꓲ ꓗꓪ ꓟꓬꓱꓽ ꓬꓰ ꓔꓬ ꓬꓲ ꓥ ꓟꓲ ꓠꓴ ꓔꓯ ꓧꓹ ꓧꓹ ꓐꓰ ꓬꓰ ꓖꓶ ꓡ꓿ ꓖꓳ ꓡꓱ ꓠꓬꓲ ꓮꓸ ꓟꓲꓽꓳ ꓬꓲ ꓡꓰ ꓠꓴ ꓔꓯ ꓦꓲ ꓕꓴꓽ ꓡ ꓠꓹ ꓟ ꓫꓸ ꓡ ꓠꓹ ꓟ ꓐꓱ ꓶ ꓠꓴ ꓠꓬ ꓕꓱ ꓡꓱ ꓬꓰ꓿ ꓠꓬꓲ ꓟꓶ ꓘꓶꓽ ꓠꓬ ꓠꓴ ꓠꓬ ꓖꓳ ꓓꓱ ꓬꓲ ꓧꓹ ꓞꓲ ꓝꓮꓲ ꓠꓬ ꓢꓳ ꓠꓱ ꓟ ꓬꓲ ꓧꓹ ꓟꓲ ꓬꓲ ꓠꓬ ꓐꓱ ꓛꓵꓽ ꓐꓲ ꓐꓬ ꓖꓪ ꓔ ꓦꓲ ꓠꓬꓲ ꓗꓪ ꓠꓬꓲ ꓟꓶ ꓘꓶꓽ ꓐꓳ-ꓮ-ꓢꓲ ꓬꓲ ꓢꓪ ꓓꓶꓽ ꓔꓬ ꓟ ꓬꓲ ꓦ ꓟꓲ ꓗꓪ ꓙꓰ꓿ ꓠꓬꓲ ꓟꓶ ꓘꓶꓽ ꓠꓬ ꓬꓲ ꓢꓪ ꓓꓶꓽ ꓥꓳ꓿ ꓬꓲ ꓢꓪ ꓓꓶꓽ ꓠꓬꓲ ꓬꓲ ꓔꓬ ꓟ ꓗꓪ ꓙꓰ ꓞꓲ ꓡꓰ ꓠꓬ ꓬꓲ ꓢ ꓘꓪ ꓜꓽ ꓜꓽ ꓠꓬꓲ ꓟꓶ ꓘꓶꓽ ꓜꓽ ꓜꓽ ꓠꓬꓲ ꓬꓲ ꓗꓷ ꓦꓲ ꓠꓬꓲ ꓬꓲ ꓮ ꓡꓲ ꓕꓲ ꓔꓳ ꓪ ꓬꓲ ꓔ ꓙꓰ ꓐꓯ ꓟ ꓔꓯ ꓡꓳꓸ ꓕ꓿ ꓬꓲ ꓜꓽ ꓠꓬꓲ ꓓꓳ ꓠꓬꓲ ꓐꓯ ꓠꓬꓲ ꓬꓲ ꓔ ꓙꓰ ꓗꓷ ꓠꓯ ꓠꓬ ꓮꓽ ꓤ ꓐꓰ ꓬꓲ ꓟꓶ ꓡꓰ ꓗꓷ ꓠꓯ ꓮꓽ ꓤ ꓐꓰ ꓙꓰ ꓦꓲ ꓠꓬꓲ ꓬꓲ ꓞꓲ ꓒꓯꓹ ꓗꓪ ꓑꓲꓸ ꓞꓹ ꓟ ꓤꓲ ꓐꓴ ꓔꓯ ꓥ ꓦꓲ ꓠꓬꓲ ꓖꓳ ꓕꓲ ꓔꓳ ꓬꓲ ꓔ ꓔꓬ꓿ ꓖꓳ ꓡꓱ ꓠꓬ ꓬꓲ ꓠꓴ ꓔꓯ ꓮꓸ ꓫꓵ ꓬꓰ ꓠꓹ ꓟ ꓐꓯ ꓖꓶ ꓡ ꓥꓳ ꓐꓰ ꓐꓯ ꓖꓶ ꓡꓳ꓿ ꓕꓱ ꓟ ꓠꓬ ꓮꓽ ꓘꓶꓸ ꓜꓲ ꓪꓴꓽ ꓓꓴ ꓙꓳˍ ꓟ ꓕꓲ ꓜꓲ ꓥ ꓡꓳ꓿ ꓫꓵꓽ ꓧꓪ ꓤ ꓐꓴ ꓤ ꓖꓴ ꓧꓪ ꓟ ꓤ ꓖꓴ ꓧꓪ ꓟ ꓬꓲ ꓚꓴꓽ ꓬꓲ ꓕꓱ ꓟ ꓠꓬ ꓮꓽ ꓘꓶꓸ ꓜꓲ ꓪꓴꓽ ꓓꓴ ꓟꓬ ꓑꓬ ꓓꓴ ꓙꓳˍ ꓟ ꓕꓲ ꓫꓵꓽ ꓥ꓿ ꓕꓱ ꓡꓱ ꓫꓵꓽ ꓠꓬ ꓣꓳ ꓠꓱꓸ ꓐꓯꓼ ꓮ ꓡꓲ ꓗꓪ ꓥ ꓟꓲ ꓟꓽ ꓟꓳꓻ ꓠꓬꓲ ꓥ꓿ ꓢꓲꓽ ꓫꓬ ꓕꓶꓻ ꓠꓱꓸ ꓐꓯꓼ ꓮ ꓡꓲ ꓛꓲ ꓔꓳꓸ ꓥ ꓟꓲ ꓟꓽ ꓐꓯ ꓡ ꓖꓶ꓿ ꓖꓳ ꓡꓱ ꓠꓬ ꓕꓱ ꓡꓱ ꓐꓰ ꓐꓯ ꓖꓶ ꓠꓬ ꓣꓴ-ꓕꓱ ꓥ ꓟꓲ ꓓꓵꓽ ꓙ ꓟꓶ ꓟꓶ ꓡꓰ ꓬꓲ ꓟꓹ ꓟ ꓑꓯ ꓬꓲ ꓚ ꓟꓽ ꓡꓰ ꓐꓯ ꓖꓶ ꓠꓬ ꓡꓰ ꓬꓰ ꓙ ꓡꓳ꓿ ꓖꓳ ꓕꓲ ꓟꓶ ꓘꓶꓽ ꓗꓪ ꓬꓲ ꓖꓳ ꓓꓱ ꓞꓲ ꓠꓬꓲ ꓐꓱ ꓛꓵꓽ ꓐꓲ ꓐꓲ ꓡꓰ ꓖꓪ ꓠꓬꓲ ꓫꓬꓹ ꓓꓴ ꓢꓳ ꓠꓱ ꓞꓲ ꓟꓲ ꓠꓬꓲ ꓬꓲ ꓖꓶ ꓠꓬ ꓢ ꓘꓪ ꓟꓲ ꓝꓮꓲ ꓕꓯ ꓡꓯ ꓓꓳ ꓙꓰ ꓦꓲ ꓠꓬꓲ ꓗꓪ ꓐꓳ-ꓮ-ꓢꓲ ꓦ ꓟꓲ ꓗꓪ ꓙꓰ ꓦꓲ ꓠꓬꓲ ꓪꓽ ꓣꓴ ꓓꓶꓽ ꓔꓬ ꓟ ꓣꓴ ꓓꓶꓽ ꓓꓰ ꓗꓪ ꓙꓰ ꓗꓹ ꓡꓳ꓿ ꓖꓶ ꓠꓬ ꓖꓳ ꓕꓲ ꓔꓳ ꓪ ꓬꓲ ꓟꓽ ꓔꓯ ꓟꓽ ꓟꓳꓻ ꓝꓲ ꓝꓲ ꓐꓰ ꓞꓲ ꓒꓬꓽ ꓔꓬ ꓦꓲ ꓠꓬꓲ ꓪ ꓡꓳꓸ ꓔ ꓠꓬ ꓐꓳ-ꓮ-ꓢꓲ ꓠꓬ ꓜꓽ ꓠꓬꓲ ꓓꓳ ꓠꓬꓲ ꓐꓰ ꓠꓬ ꓗꓹ ꓛꓲ ꓡꓰ ꓠꓬ ꓬꓲ ꓟꓶ ꓝꓲ ꓞꓲ ꓡ ꓠꓬ ꓬꓲ ꓗꓪ ꓖꓪ ꓣꓴ ꓒꓵꓽ ꓗꓪ ꓑꓳ ꓕꓲ ꓒꓳꓹ ꓗꓪ ꓙꓰ ꓦꓲ ꓠꓬꓲ ꓬꓲ ꓔ ꓔꓬ ꓡꓳ ꓐꓰ ꓐꓯ ꓡꓳ꓿ ꓖꓪ ꓬꓲ ꓔ ꓙꓰ ꓠꓬ ꓣꓴ-ꓕꓱ ꓠꓬ ꓖꓳ ꓟ ꓔꓯ ꓟꓳꓻ ꓡꓳ꓿ ꓟꓳꓻ ꓡ ꓠꓬ ꓟꓶ ꓤ ꓗꓷ ꓡꓰ ꓗꓸ ꓠꓯ ꓐꓳ-ꓮ-ꓢꓲ ꓬꓲ ꓟꓶ ꓡꓰꓳ ꓐꓰ ꓬꓲ ꓢꓷꓸ ꓡꓰ ꓗꓸ ꓠꓯꓸ ꓠꓬ ꓮꓽ ꓤ ꓐꓰ ꓙꓰ ꓦꓲ ꓠꓬ ꓟ ꓔꓯ ꓟꓽ ꓢꓷꓸ ꓡꓰ ꓝꓲ ꓝꓲ ꓐꓰ ꓐꓳ ꓢꓲ ꓬꓲ ꓒ ꓕꓲ ꓗꓪ ꓞꓲ ꓬꓲ ꓞꓲ ꓒꓯꓹ ꓗꓪ ꓑꓲꓸ ꓞꓹ ꓟ ꓤꓲ ꓐꓵ ꓔꓯ ꓥ ꓦꓲ ꓠꓬꓲ ꓞꓲ ꓒꓯꓹ ꓗꓪ ꓬꓲ ꓔ ꓔꓬ ꓡꓳ꓿ ꓮ ꓡꓲ ꓗꓹ ꓠꓬꓲ ꓠꓽ-ꓳ-ꓟꓲ ꓠꓬ ꓣꓴ-ꓕꓱ ꓔꓯ ꓕꓱ ꓘꓶ ꓞꓲ ꓜꓲ ꓣꓳ ꓟ ꓬꓲ ꓚ ꓡ꓿ ꓮ ꓡꓲ ꓗꓹ ꓠꓬꓲ ꓠꓽ-ꓳ-ꓟꓲ ꓠꓬ ꓟꓲ ꓕꓯ ꓫꓬꓼ ꓡ ꓗꓪ ꓞꓲ ꓟꓽ ꓦꓴ ꓠꓯꓸ ꓠꓯꓸ ꓐꓰ ꓦꓲ ꓠꓬꓲ ꓟꓲ ꓕꓯ ꓫꓬꓼ ꓡ ꓗꓸ ꓠꓯꓸ ꓦꓲ ꓠꓬꓲ ꓮꓽ ꓤ ꓐꓰ ꓣꓴ-ꓕꓱ ꓔꓯ ꓙꓰ ꓦꓲ ꓠꓬꓲ ꓐꓯ ꓖꓶ ꓬꓲ ꓚ ꓟꓲ ꓓ꓿ ꓥ ꓠꓬ ꓬꓲ ꓚꓲ ꓛꓬ ꓙꓰ ꓦꓲ ꓠꓬꓲ ꓐꓳ-ꓮ-ꓢꓲ ꓔꓯ ꓫꓸ ꓕꓱ ꓬꓰ ꓟꓲ ꓓ꓿ ꓥ ꓠꓬ ꓡ ꓞꓳ ꓛꓲ ꓣꓳ ꓝꓲ ꓩꓴ ꓗꓷ ꓦꓲ ꓠꓬꓲ ꓮ ꓟꓶ ꓣꓳ ꓦꓬꓼ ꓠꓬꓲ ꓗꓪ ꓟ ꓡꓰ ꓐꓰ ꓜꓲ ꓟꓴ ꓕꓲ ꓣꓳ ꓝꓲ ꓩꓴ ꓦꓲ ꓠꓬꓲ ꓫꓸ ꓕꓱ ꓬꓲ ꓚ ꓟꓲ ꓓ ꓡꓳ꓿ ꓖꓳ ꓡꓱ ꓥ ꓟꓲ ꓕꓱ ꓡꓱ ꓟꓽ ꓬꓰ꓿ ꓮ ꓡꓲ ꓗꓹ ꓠꓬꓲ ꓕꓱ ꓡꓱ ꓟꓽ ꓬꓰ ꓐꓯ ꓟ ꓔꓯ ꓥꓪ ꓥ ꓟꓲ ꓟꓽ ꓢꓷ꓿ ꓥ ꓝꓮꓲ ꓠꓬ ꓖꓳ ꓫꓵ ꓟꓸ ꓟꓲ ꓕꓱ ꓕꓲ ꓕꓱ ꓟ ꓐꓰ ꓗꓴꓸ ꓙꓲ ꓙꓳ ꓢꓲ ꓠꓬꓲ ꓒꓶꓻ ꓕꓶ ꓮ ꓟꓬꓹ ꓑꓷ ꓵ ꓠꓬꓲ ꓖꓳ ꓬꓲ ꓪꓽ ꓖꓳ ꓕꓲ ꓔꓳꓸ ꓥ ꓟꓲ ꓟꓽ ꓒꓶꓻ ꓡ ꓖꓶ ꓟꓽ ꓐꓯ ꓡ ꓖꓶ꓿ ꓖꓳ ꓡꓱ ꓥ ꓟꓲ ꓣꓳ ꓣ ꓟꓳ ꓠ ꓗꓹ ꓟ ꓠꓬ ꓫꓬꓹ ꓧꓪ ꓤ ꓐꓴ ꓬꓲ ꓪꓽ ꓬꓰ ꓗꓷ ꓟ ꓔꓯ ꓣꓳ ꓚꓲ ꓛꓬ ꓡꓲ ꓒꓰꓼ ꓝꓮꓲ ꓠꓬ ꓣꓳ ꓚꓲ ꓛꓬ ꓘꓴ ꓜꓲ ꓞꓳ ꓙꓵꓽ ꓗ ꓗꓪ ꓐꓰ ꓬꓲ ꓪꓽ ꓔꓯ ꓐꓯ ꓞꓷꓹ ꓓꓴ ꓟꓽ ꓥ꓿ ꓮ ꓡꓲ ꓗꓹ ꓠꓬꓲ ꓐꓯ ꓠꓬ ꓬꓲ ꓪꓽ ꓠꓬ ꓡꓲ ꓢꓴ ꓟꓽ ꓥ꓾ ꓬꓲ ꓪꓽ ꓠꓬ ꓬꓲ-ꓢꓷ-ꓡꓰ-ꓡ ꓞꓳ꓿ ꓝꓮꓲ ꓠꓬ ꓬꓲ ꓪꓽ ꓦꓬꓼ ꓠꓬꓲ ꓐꓰ ꓣꓳ ꓦꓬꓼ ꓠꓬꓲ ꓥ ꓟꓲ ꓟꓽ ꓫꓱꓸ ꓡ ꓘꓳ꓿ ꓬꓲ ꓪꓽ ꓠꓬ ꓣꓳ ꓡꓰ ꓐꓰ ꓘꓴ ꓜꓲ ꓞꓳ ꓕꓲ ꓟ ꓟ ꓗꓪ ꓟ ꓢꓲ ꓤ ꓟꓲ ꓟꓽ ꓥ꓿ ꓖꓳ ꓡꓱ ꓠꓬꓲ ꓬꓲ ꓪꓽ ꓬꓰ ꓗꓷ ꓟ ꓔꓯ ꓡꓳꓸ ꓔ ꓢꓲ ꓠꓬꓲ ꓣꓳ ꓡꓲ ꓢꓴ ꓡꓲ ꓒꓰꓼ ꓐꓰ ꓣꓳ ꓘꓴ ꓜꓲ ꓞꓳ ꓫꓱꓽ ꓚꓱꓹ ꓗꓪ ꓐꓰ ꓬꓲ ꓪꓽ ꓔꓯ ꓐꓯ ꓞꓷꓹ ꓓꓴ ꓟꓽ ꓥ꓿ ꓖꓳ ꓟ ꓡꓰ ꓐꓰ ꓬꓲ ꓪꓽ ꓬꓰ ꓗꓷ ꓟ ꓡꓰ ꓮ ꓟꓶ ꓣꓳ ꓡꓲ ꓢꓴ ꓡꓲ ꓒꓰꓼ ꓐꓰ ꓮ ꓟꓶ ꓣꓳ ꓘꓴ ꓜꓲ ꓞꓳ ꓫꓱꓽ ꓚꓱꓹ ꓔꓯ ꓐꓯ ꓞꓷꓹ ꓝꓲ ꓓꓴ ꓟꓲ ꓟꓽ ꓥ꓿ ꓕꓱ ꓟ ꓠꓬ ꓟꓽ ꓫꓱꓸ ꓡꓯꓽ ꓘꓳ ꓟ ꓡꓲ ꓒꓰꓼ꓾ ꓟꓽ ꓫꓱꓸ ꓡꓯꓽ ꓘꓳ ꓟ ꓦꓬꓼ ꓠꓬꓲ ꓗꓪ ꓒꓬꓱꓼ ꓡ ꓗꓷ ꓟ ꓫꓵꓽ ꓪꓴ ꓥ ꓟ ꓑꓳꓸ ꓓꓴ ꓠꓬꓲ ꓟꓽ ꓫꓱꓸ ꓡꓯꓽ ꓘꓳ ꓘꓳ ꓐꓰ ꓠꓬꓲ ꓗꓷ ꓔ ꓦꓲ ꓠꓬꓲ ꓖꓳ ꓡꓱ ꓐꓰ ꓙꓽ ꓜꓲꓼ ꓠ ꓗꓹ ꓟ ꓥ ꓡꓳ꓿ ꓖꓳ ꓡꓱ ꓥ ꓟꓲ ꓕꓱ ꓛꓲ ꓔꓳ ꓗꓪ ꓢꓷꓸ ꓟ ꓕꓲ ꓙꓵꓽ ꓟ ꓠꓬ ꓫꓵꓽ ꓥ ꓡ ꓐꓯ ꓠꓬ ꓣꓴ-ꓕꓱ ꓕꓶ ꓠꓬꓲ ꓕꓱ ꓗꓪ ꓡꓳꓸ ꓠꓬꓲ ꓠꓬ ꓠꓽ-ꓳ-ꓟꓲ ꓐꓰ ꓣꓴ-ꓕꓱ ꓠꓬ ꓐꓳ-ꓮ-ꓢꓲ ꓔꓯ ꓢꓷꓸ ꓡꓳ꓿ ꓬꓲ ꓠꓬ ꓮꓽ ꓟ ꓥ ꓟ ꓢꓷꓸ ꓟ ꓡꓰ ꓟꓽ ꓞꓲ ꓐꓳ-ꓮ-ꓢꓲ ꓕꓱ ꓟ ꓬꓲ ꓫꓱꓹ ꓔꓯ ꓬꓲ ꓪꓽ ꓢꓷꓸ ꓡꓳ꓿ ꓐꓳ-ꓮ-ꓢꓲ ꓠꓬ ꓪꓴ-ꓢ ꓔꓯ ꓙꓳ ꓒꓵꓽ ꓗꓪ ꓟ꓾ ꓝꓲ ꓠꓬ ꓪꓴ-ꓢ ꓠꓲꓹ ꓡꓶꓽ ꓔꓯ ꓛꓳ ꓟ꓾ ꓢ ꓢꓴ ꓟꓶ ꓢꓴ ꓟꓲ ꓛꓳ ꓟ ꓐꓴ ꓔꓯ ꓫꓱꓸ ꓤ ꓗꓪ ꓟ ꓡ ꓞꓳ ꓥ ꓟ ꓐꓯ ꓟ ꓔꓯ ꓬꓲ ꓪꓽ ꓢꓷꓸ ꓡꓳ꓿ ꓖꓳ ꓡꓱ ꓠꓬꓲ ꓬꓲ ꓪꓽ ꓠꓬ ꓐꓳ-ꓮ-ꓢꓲ꓾ ꓠꓽ-ꓳ-ꓟꓲ ꓠꓬ ꓐꓳ-ꓮ-ꓢꓲ ꓔꓯ ꓦ ꓡꓱ ꓐꓳ ꓠꓬꓲ꓾ ꓐꓳ-ꓮ-ꓢꓲ ꓬꓲ ꓫꓱꓹ ꓔꓯ ꓦ ꓡꓱ ꓐꓳ ꓠꓬꓲ ꓣꓴ-ꓕꓱ ꓔꓯ ꓢ ꓘꓪ ꓢ ꓟꓲ ꓐꓳ-ꓮ-ꓢꓲ ꓔꓯ ꓗꓪ ꓙꓰ ꓝꓲ ꓟ ꓥ ꓡꓳ ꓐꓰ ꓥꓪ ꓚꓲ ꓛꓬ ꓓꓵꓽ ꓙ ꓡꓳ꓿ ꓣꓴ-ꓕꓱ ꓬꓲ ꓢ ꓘꓪ ꓢ ꓟꓲ ꓗꓪ ꓬꓲ ꓐꓳ-ꓮ-ꓢꓲ ꓞꓲ ꓟꓴ ꓓꓴ ꓗꓪ ꓬꓲ ꓔ ꓔꓬ ꓕꓯ ꓕꓲ ꓑꓸ ꓬꓲ ꓗꓷ ꓡ ꓕꓯ ꓠꓬ ꓐꓳ-ꓮ-ꓢꓲ ꓠꓬ ꓞꓼ ꓐꓰ ꓧꓪ ꓛꓲ ꓡ ꓦꓲ ꓠꓬꓲ ꓬꓲ ꓞꓲ ꓒꓯꓹ ꓗꓪ ꓡ ꓤ ꓟꓶ ꓤ ꓛꓲ ꓡꓳ ꓬꓲ ꓔ ꓔꓬ ꓟ ꓔꓯ ꓬꓲ ꓢꓷꓸ ꓡꓰ ꓡꓳ꓿ ꓖꓳ ꓠꓬꓲ ꓬꓲ ꓝꓲ ꓠꓬꓲ ꓮꓽ ꓟ ꓥ ꓡ ꓠꓴ ꓮꓽ ꓟ ꓥ ꓡ ꓐꓰ ꓠ ꓠꓬꓲ ꓶ ꓠꓬ ꓣꓴ-ꓕꓱ ꓡꓰ ꓐꓳ-ꓮ-ꓢꓲ ꓔꓯ ꓕꓱ ꓡꓱ ꓐꓰ ꓒꓳꓹ ꓖꓶˍ ꓡꓳ꓿ ꓥꓪ ꓠꓬ ꓠꓴ ꓣꓱꓽ ꓙ ꓟ ꓣꓴ-ꓕꓱ ꓥ ꓡꓳ꓿ ꓠꓴ ꓓꓴ ꓔꓶꓸ ꓡꓰ ꓠꓴ ꓣꓱꓽ ꓙ ꓟ ꓕꓯꓽ ꓢꓲ ꓗꓪ ꓝꓲ ꓖꓶ ꓡꓯ ꓐꓰ ꓐꓯ ꓖꓶˍ ꓡꓳ꓿ ꓕꓱ ꓙꓲ ꓔꓳ ꓠꓴ ꓓꓴ ꓔꓶꓸ ꓡꓰ ꓠꓴ ꓣꓱꓽ ꓙ ꓟ ꓕꓯꓽ ꓫꓵ ꓗꓪ ꓝꓲ ꓖꓶ ꓡꓯ ꓐꓯˍ ꓟ ꓠꓬ ꓔꓯ ꓥꓳꓽ ꓗꓪ ꓐꓰ ꓐꓯˍ ꓟ ꓥ ꓡꓳ꓿ ꓔꓱꓹ ꓔꓱꓹ ꓡꓰ ꓐꓯ ꓠꓬ ꓫꓵ ꓐꓯ ꓥꓪ ꓔꓯ ꓥꓪ ꓐꓰ ꓡꓯꓼ ꓒꓯꓹ ꓝꓸ ꓡꓯ꓾ ꓥꓪ ꓔꓯ ꓠꓴ ꓦꓲ ꓢꓲ ꓟ ꓬꓰ ꓝꓲ ꓡꓯ꓾ ꓠꓴ ꓤ ꓟꓶ ꓬꓰ ꓝꓲ ꓡꓯ ꓐꓰ ꓓꓰꓽˍ ꓟ ꓓꓰꓽ ꓘꓶꓽ ꓥ ꓡꓳ꓿ ꓕꓱ ꓔꓳ ꓪ ꓡꓲ ꓢꓴ ꓥꓳꓽ ꓗꓪ ꓠꓬ ꓓꓴ ꓔꓶꓸ ꓡꓰ ꓐꓰ ꓐꓯ ꓔ ꓡꓳ꓿ ꓖꓳ ꓡꓱ ꓥ ꓟꓲ ꓠꓱꓸ ꓐꓯꓼ ꓥꓳꓽ ꓗꓪ ꓡꓳꓸ ꓠꓬꓲ ꓗꓷ ꓠꓬ ꓓꓴ ꓔꓶꓸ ꓐꓰ ꓟꓽ ꓐꓯ ꓔ꓾ ꓐꓵ ꓛꓵꓽ ꓐꓽ ꓢ꓿ ꓣꓳ ꓐꓵ ꓛꓵꓽ ꓕꓯꓽ ꓫꓵ ꓗꓪ ꓖꓪ ꓟ ꓐꓵ ꓛꓵꓽ ꓐꓽ ꓢ ꓖꓳ ꓟ ꓬꓲ ꓟꓶ ꓡꓰ ꓥꓪ ꓔꓯ ꓑꓲꓸ ꓖꓶ ꓡꓯ ꓐꓰ ꓐꓯˍ ꓟ ꓥ ꓡꓳ꓿ ꓥ ꓛꓲ ꓛꓲ ꓔꓳ ꓪ ꓓꓴ ꓔꓶꓸ ꓡꓰ ꓐꓯˍ ꓟ ꓐꓯ ꓘꓶꓽ ꓕꓱ ꓕꓲ ꓘꓶꓽ ꓟ ꓔꓯ ꓠꓬ ꓮ ꓡꓲ ꓕꓲ ꓘꓶꓽ ꓟ ꓐꓰ ꓫꓱꓸ ꓐꓯ ꓠꓬ 2 ꓕꓱ 12 ꓝꓲꓸ ꓗꓪ ꓐꓳ-ꓮ-ꓢꓲ ꓡꓰ ꓐꓯ ꓗꓷ ꓟ ꓐꓯ ꓘꓶꓽ ꓔꓯ ꓫꓱꓸ ꓡꓳ꓿ ꓪꓴꓸ ꓛꓲ ꓔꓳ ꓪ ꓐꓳ-ꓮ-ꓢꓲ ꓡꓰ ꓮ ꓡꓲ ꓐꓯ ꓐꓳ-ꓮ-ꓢꓲ ꓡꓰ ꓣꓴ-ꓕꓱ ꓔꓯ ꓶꓼ ꓥꓳꓽ ꓙꓱꓽ ꓖꓶ ꓢꓲ ꓠꓬꓲ ꓕꓱ ꓡꓱ ꓐꓯˍ ꓡꓳ꓿ ꓠꓴ ꓬꓰ ꓗꓷ ꓟ ꓟꓵꓽ ꓗꓪ ꓐꓰ ꓬꓰ ꓧꓳꓽ ꓧꓪꓽ ꓡꓰ ꓠꓴ ꓔꓯ ꓚꓱꓹ ꓖꓶ ꓡ ꓝꓲ꓿ ꓠꓴ ꓠꓬ ꓬꓲ-ꓢꓷ-ꓡꓰ ꓐꓴ ꓥꓪ ꓠꓴꓽ ꓬꓰ ꓧꓳꓽ ꓧꓪꓽ ꓪꓴ-ꓢ ꓓꓴ ꓡꓯꓼ ꓠꓯꓸ ꓘꓪ ꓗꓪ ꓑꓬ ꓠꓬꓹ ꓠꓹ ꓟ ꓓꓵꓽ ꓡ ꓠꓬꓲ ꓬꓰ ꓧꓳꓽ ꓧꓪꓽ ꓪꓴ-ꓢ ꓡꓰ ꓠꓴ ꓔꓯ ꓡꓯꓼ ꓢꓴ ꓒ ꓐꓲ ꓐꓲ ꓖꓶ ꓡ ꓝꓲ ꓐꓰ ꓣꓴ-ꓕꓱ ꓔꓯ ꓶꓼ ꓥꓳꓽ ꓙꓱꓽ ꓖꓶ ꓔ ꓡꓳ꓿ ꓪꓴꓸ ꓛꓲ ꓔꓳ ꓪ ꓐꓳ-ꓮ-ꓢꓲ ꓡꓰ ꓐꓯˍ ꓟ ꓐꓯ ꓘꓶꓽ ꓗꓪ ꓪꓴ-ꓢ ꓓꓴ ꓡꓯꓼ ꓠꓯꓸ ꓘꓪ ꓐꓯ ꓡ꓾ ꓓꓴ ꓡꓯꓼ ꓐꓯˍ ꓟ ꓐꓯ ꓘꓶꓽ ꓔꓯ ꓣꓱꓽ ꓔ꓿ ꓓꓴ ꓡꓯꓼ ꓐꓯˍ ꓟ ꓕꓱ ꓕꓲ ꓘꓶꓽ ꓟ ꓐꓰ ꓮ ꓟꓶ ꓣꓳ ꓡꓲ ꓢꓴ ꓥꓳꓽ ꓗꓪ ꓕꓱ 3 ꓕꓱ 3 ꓕꓱ 9 ꓝꓲꓸ ꓗꓪ ꓓꓴ ꓔꓶꓸ ꓐꓯˍ ꓟ ꓕꓱ ꓕꓲ ꓘꓶꓽ ꓟ ꓠꓬ ꓕꓲ ꓘꓶꓽ ꓥ ꓡꓳ꓿ ꓓꓴ ꓡꓯꓼ ꓟꓲ ꓐꓯ ꓠ꓾ ꓓꓴ ꓔꓶꓸ ꓟꓲ ꓐꓯ ꓠ꓿ ꓥ ꓠꓬ ꓓꓴ ꓡꓯꓼ ꓟꓲ ꓐꓯ ꓠ꓾ ꓥ ꓠꓬ ꓐꓵ ꓛꓵꓽ ꓐꓽ ꓢ ꓬꓲ ꓟꓶꓽ ꓟꓲ ꓐꓯ ꓠ ꓡꓳ꓿ ꓥ ꓖꓳ ꓡꓱ ꓠꓬꓲ ꓛꓲ ꓕꓲ ꓔꓳ ꓪ ꓡꓳꓸ ꓠꓬꓲ ꓠꓬ ꓣꓴ-ꓕꓱ ꓠꓬ ꓐꓳ-ꓮ-ꓢꓲ ꓔꓯ ꓓꓰꓽ ꓔꓬ ꓟ ꓠꓬ ꓮ ꓡꓲ ꓟ ꓔꓯ ꓫꓱꓸ꓿ ꓧꓶꓸ ꓕꓯ ꓐꓳ-ꓮ-ꓢꓲ ꓡꓰ ꓬꓲ ꓔꓯ ꓐꓯ ꓗꓷ ꓟ ꓐꓯ ꓘꓶꓽ ꓔꓯ ꓝꓲꓸ ꓔ ꓢꓲ ꓠꓬꓲ ꓖꓳ ꓕꓲ ꓘꓶꓽ ꓗꓪ ꓐꓰ ꓠꓬꓲ ꓐꓳ-ꓮ-ꓢꓲ ꓔꓯ ꓓꓰꓽ ꓟ ꓥ ꓡꓳ꓿ ꓐꓳ-ꓮ-ꓢꓲ ꓳ꓾ ꓖꓳ ꓕꓯ ꓠꓴ ꓥꓪ ꓔꓯ ꓶꓼ ꓥꓳꓽ ꓙꓱꓽ ꓖꓶ ꓟ ꓠꓴ ꓥꓪ ꓝꓲꓸ ꓟꓶ ꓦ꓿ ꓖꓳ ꓕꓯ ꓠꓴ ꓐꓯˍ ꓟ ꓠꓬ ꓪꓴ-ꓢ ꓬꓲ ꓓꓴ ꓡꓯꓼ ꓠꓯꓸ ꓘꓪ ꓗꓪ ꓪꓴ-ꓢ ꓡꓰ ꓥꓪ ꓔꓯ ꓡꓯꓼ ꓫꓴ ꓖꓶ ꓡ ꓝꓲ꓾ ꓪꓴ-ꓢ ꓬꓲ ꓓꓴ ꓡꓯꓼ ꓠꓯꓸ ꓘꓪ ꓗꓪ ꓥꓪ ꓢꓸ ꓑꓬ ꓖꓴ ꓬꓰ ꓡꓳ ꓐꓰ ꓐꓯˍ ꓟ ꓥ꓿ ꓖꓳ ꓡꓱ ꓠꓬ ꓐꓳ-ꓮ-ꓢꓲ ꓳ꓾ ꓮ ꓟꓶ ꓠꓬ ꓠꓴ ꓶꓼ ꓥꓳꓽ ꓙꓱꓽ ꓖꓶ ꓡ ꓟ ꓡꓰ ꓐꓰ ꓠꓴ ꓠꓬ ꓥꓪ ꓔꓯ ꓑꓲꓸ ꓖꓶ ꓢꓴ ꓪꓴ-ꓢ ꓬꓲ ꓓꓴ ꓡꓯꓼ ꓖꓳ ꓟ ꓬꓰ ꓖꓶ ꓡꓯ꓿ ꓥꓪ ꓐꓱ ꓶ ꓪꓴ-ꓢ ꓬꓲ ꓓꓴ ꓡꓯꓼ ꓠꓬ ꓠꓴ ꓬꓰ ꓖꓶ ꓡꓯ ꓐꓰ ꓠꓬꓲ ꓐꓳ-ꓮ-ꓢꓲ ꓔꓯ ꓓꓰꓽ ꓡ ꓟ ꓥ ꓡꓳ꓿ ꓫꓵꓽ ꓧꓪ ꓤ ꓐꓳ ꓕꓱ ꓘꓶꓻ ꓞꓲ ꓐꓲꓽˍ ꓟ ꓐꓯ ꓘꓶꓽ ꓗꓪ ꓐꓰ ꓠꓬꓲ ꓓꓰꓽ ꓔ ꓟ ꓥ꓿ ꓖꓳ ꓡꓱ ꓐꓰ ꓐꓯ ꓖꓶ ꓡ ꓟ ꓠꓬ ꓮ ꓡꓲ ꓗꓹ ꓠꓬꓲ ꓣꓴ-ꓕꓱ ꓠꓬ ꓐꓳ-ꓮ-ꓢꓲ ꓔꓯ ꓕꓱ ꓡꓱ ꓐꓰ ꓓꓰꓽ ꓙꓬ ꓡ ꓐꓯ ꓠꓬ ꓣꓴ-ꓕꓱ ꓡꓰ ꓕꓱ ꓡꓱ ꓐꓰ ꓐꓯ ꓡ ꓖꓶ ꓡꓳ꓿ ꓗꓴ ꓝꓲꓸ ꓡꓳꓹ ꓬꓰ ꓗꓪ ꓮ ꓡꓲꓳ ꓐꓯ ꓠꓬ ꓠꓴ ꓠꓽ ꓥꓪ ꓔꓯ ꓕꓲ ꓞꓹ ꓟ ꓫꓵꓽ ꓤ ꓧꓪ ꓤ ꓕꓲ ꓣꓳ ꓥ ꓡꓳ꓿ ꓕꓱ ꓙꓲ ꓔꓳ ꓮ ꓠꓬꓲ ꓫꓵꓽ ꓔꓯ ꓠꓬꓲ ꓕꓱ ꓗꓪ ꓐꓯ ꓖꓶ ꓟ ꓡꓰ ꓐꓰ ꓥꓪ ꓔꓯ ꓕꓲ ꓞꓹ ꓟ ꓫꓵꓽ ꓤ ꓧꓪ ꓤ ꓐꓯ ꓟ ꓐꓯ ꓘꓶ ꓕꓱ ꓕꓲ ꓘꓶꓽ ꓟ ꓠꓬ ꓮ ꓘꓶ ꓐꓯ ꓟ ꓜꓳ꓿ ꓮ ꓡꓲ ꓐꓰ ꓐꓯ ꓠ ꓗꓹ ꓡ ꓐꓯ ꓠꓬ ꓫꓵꓽ ꓕꓲ ꓧꓪ ꓕꓲ ꓢꓴ ꓣꓴ ꓢꓴ ꓥ ꓡꓳ ꓐꓰ ꓐꓯ ꓠ ꓗꓹ ꓡꓳ꓿ ꓐꓳ-ꓮ-ꓢꓲ ꓥꓪ ꓠꓴ ꓔꓯ ꓓꓰꓽ ꓟ ꓕꓱ ꓟ ꓠꓬ ꓥꓪ ꓔꓯ ꓠꓴ ꓤ ꓟꓶ ꓖꓶ ꓬꓰ ꓡꓯ ꓐꓰ ꓐꓯ ꓟ ꓕꓱ ꓟ ꓠꓬ ꓮ ꓡꓲ ꓗꓹ ꓠꓬꓲ ꓐꓯ ꓡ ꓐꓯ ꓠꓬ ꓠꓴ ꓠꓬ ꓥꓪ ꓔꓯ ꓢꓴ ꓣꓴ ꓢꓴ ꓫꓵꓽ ꓕꓲ ꓧꓪ ꓕꓲ ꓢꓴ ꓣꓴ ꓢꓴ ꓖꓳ ꓕꓲ ꓣꓳ ꓟ ꓥ ꓠꓬꓲ ꓥ ꓡꓳ ꓐꓰ ꓕꓱ ꓡꓱ ꓐꓯ ꓖꓶ ꓡꓳ꓿ ꓪꓰ ꓠꓬꓲ ꓣꓴ-ꓕꓱ ꓬꓲ ꓟꓹ ꓟ ꓑꓯꓹ ꓠꓽ-ꓳ-ꓟꓲ ꓐꓯ ꓘꓶ ꓔꓯ ꓠꓻ ꓡꓳꓹ ꓢꓲ ꓠꓬꓲ ꓐꓳ-ꓮ-ꓢꓲ ꓔꓯ ꓗꓪ ꓙꓰ ꓟ ꓕꓱ ꓟ ꓠꓬ ꓫꓵꓽ ꓑꓶꓸ ꓓꓴ ꓠꓬꓲ ꓥ꓿ ꓮꓽ ꓢꓴ ꓔꓯ ꓐꓯ ꓖꓳ ꓕꓲ ꓐꓳ-ꓮ-ꓢꓲ ꓔꓯ ꓦ ꓡꓱ ꓐꓳ ꓡꓳ꓿ ꓠꓬꓲ ꓐꓳ-ꓮ-ꓢꓲ ꓠꓬ ꓪꓴ-ꓢ ꓡꓰ ꓬꓲ ꓔꓯ ꓢꓴ ꓣꓴ ꓠꓹ ꓟ ꓬꓲ ꓔꓯ ꓤ ꓠꓱ ꓟꓽ ꓙꓳ ꓟ ꓗꓪ ꓐꓰ ꓢꓴ ꓣꓴ ꓠꓹ ꓟ ꓬꓲ ꓔꓯ ꓫꓸ ꓓꓴ ꓟꓶ ꓓꓴ ꓔꓳꓹ ꓜꓳꓽ ꓔꓬ ꓟ ꓗꓪ ꓐꓰ ꓠꓬꓲ ꓢꓴ ꓣꓴ ꓠꓹ ꓟ ꓬꓲ ꓔꓯ ꓚꓬꓴ ꓙ ꓠꓹ ꓟ ꓪꓴ-ꓢ ꓡꓰ ꓙꓽ ꓖꓶ ꓖꓶ ꓔ ꓟ ꓫꓵꓽ ꓕꓲ ꓧꓪ ꓕꓲ ꓢꓴ ꓣꓴ ꓢꓴ ꓥ ꓟ ꓑꓶꓸ ꓓꓴ ꓠꓬꓲ ꓣꓴ-ꓕꓱ ꓠꓬ ꓐꓳ-ꓮ-ꓢꓲ ꓔꓯ ꓙꓰ ꓢꓲ ꓠꓬꓲ ꓢ ꓘꓪ ꓢ ꓟꓲ ꓙꓰ ꓢꓲ ꓠꓬꓲ ꓕꓱ ꓡꓱ ꓐꓰ ꓓꓰꓽ ꓙꓰ ꓟ ꓥ ꓡꓳ꓿ ꓫꓬꓹ ꓧꓪ ꓤ ꓐꓴ ꓖꓳ ꓡꓱ ꓠꓬ ꓣꓴ-ꓕꓱ ꓡꓰ ꓬꓲ ꓔꓯ ꓕꓱ ꓡꓱ ꓐꓰ ꓓꓰꓽ ꓡ ꓕꓯ ꓐꓳ-ꓮ-ꓢꓲ ꓡꓰ ꓣꓴ-ꓕꓱ ꓔꓯ ꓮ ꓡꓲ ꓐꓰ ꓒꓳꓹ ꓖꓶ 10 ꓝꓲ ꓗꓪ ꓥꓪ ꓮꓸ ꓟꓲꓽꓳ꓾ ꓬꓰ-ꓧꓳ-ꓧꓪ ꓡꓰ ꓠꓴ ꓔꓯ ꓶꓼ ꓙꓳ ꓫꓱꓹ ꓙꓳ ꓝꓲ꓿ ꓮ ꓡꓲꓳ ꓐꓯ ꓠꓬ ꓞꓳ ꓢ ꓔꓯ ꓥ ꓟꓲ ꓞꓳ ꓐꓳ ꓔꓯ ꓥ ꓟꓲ ꓤ ꓖꓴ ꓡꓯꓸ ꓐꓴ ꓗꓸ ꓠꓯꓸ ꓢꓲ ꓗꓪ ꓠꓴ ꓟꓽ ꓖꓼ ꓙꓰ꓿ ꓕꓲ ꓚꓲ ꓔꓳ ꓡꓳ ꓠꓬꓲ ꓠꓬ ꓣꓴ-ꓕꓱ ꓠꓬ ꓐꓳ-ꓮ-ꓢꓲ ꓠꓯꓸ ꓘꓪ ꓮꓽ ꓘꓶꓸ ꓣꓳ ꓟ ꓔꓯ ꓡꓳꓸ ꓟꓳ ꓓ꓿ ꓡꓲ ꓗꓹ ꓠꓬꓲ ꓥ ꓐꓳ-ꓮ-ꓢꓲ ꓡꓰ ꓣꓴ-ꓕꓱ ꓔꓯ ꓮꓸ ꓟꓲꓽꓳ ꓐꓰ ꓘꓴ ꓡꓳ꓿ ꓮ ꓡ ꓐꓳ-ꓮ-ꓢꓲ ꓠꓬ ꓠꓽ-ꓳ-ꓟꓲ ꓞꓲꓼ ꓖꓽ ꓡꓯꓼ ꓖꓽ ꓜꓲ ꓢꓴ ꓥ꓾ ꓠꓽ-ꓳ-ꓟꓲ ꓕꓲ ꓦꓳꓸ ꓢꓴ ꓥ ꓟ ꓕꓲ ꓙꓱ ꓢꓴ ꓥ ꓟ ꓡꓳ ꓐꓰ ꓡꓳꓸ ꓟꓳ ꓓ꓿ ꓝꓲ ꓬꓰ ꓡꓰ ꓐꓯ ꓶ ꓠꓴ ꓠꓬ ꓡꓳꓹ ꓬꓰ ꓟ ꓗꓪ ꓧꓶꓸ ꓕꓯ ꓟ ꓢꓲ ꓟꓽ ꓞꓲ ꓙꓲˍ ꓟ ꓠꓲꓹ ꓟ ꓟꓳꓸ ꓖꓶ ꓡ ꓡꓳ ꓐꓯ ꓫꓵ꓿ ꓮ ꓟꓶ ꓣꓴ-ꓕꓱ ꓬꓲ ꓐꓳ-ꓮ-ꓢꓲ ꓔꓯ ꓡ ꓢꓲ ꓠꓬꓲ ꓬꓲ ꓔꓯ ꓢ ꓡ ꓠꓹ ꓟ ꓬꓲ ꓔꓯ ꓡꓯꓼ ꓒꓯꓹ ꓝꓸ ꓡ ꓠꓹ ꓟ ꓓꓰꓽ ꓡ ꓟ ꓕꓱ ꓟ ꓠꓬ ꓧꓶꓸ ꓕꓯ ꓬꓲ ꓣꓴ-ꓕꓱ ꓬꓲ ꓬꓰ ꓝꓳꓸ ꓟ ꓕꓯ ꓫꓵ ꓮꓽ ꓘꓶꓸ ꓙꓲˍ ꓟ ꓥ ꓡꓳ ꓐꓯ ꓣꓳ꓿ ꓧꓶꓸ ꓕꓯ ꓬꓰ ꓝꓳꓸ ꓟ ꓠꓬ ꓫꓵꓽ ꓔꓯ ꓐꓯ ꓗꓪ ꓬꓲ ꓤ ꓖꓴ ꓫꓵ ꓘꓶꓽ ꓡꓰ ꓥ ꓟꓲ ꓟꓵꓽ ꓛꓵꓽ ꓟ ꓓꓳ ꓡꓰ ꓟ ꓤ ꓟꓽ ꓙꓳ ꓟ ꓬꓲ ꓚ ꓟꓳ ꓟ ꓔꓯ ꓟꓽ ꓡꓳ ꓦ ꓕꓲ ꓬꓰ ꓐꓰ ꓗꓪ ꓬꓲ ꓮ ꓐꓽ ꓮ ꓟ ꓟꓳꓻ-ꓮ-ꓐꓶ ꓗꓪ ꓟ ꓮ ꓐꓽ ꓮ ꓟ ꓐꓰ ꓟꓳꓻ-ꓮ-ꓐꓶ ꓟꓵꓽ ꓗꓪ ꓟ ꓝꓲ ꓠꓬ ꓟꓳꓻ-ꓮ-ꓐꓶ ꓪꓴ-ꓢ ꓪꓴ ꓔꓯ ꓠꓬ ꓡꓳ ꓦ ꓕꓲ ꓦꓲ ꓠꓬꓲ ꓬꓲ ꓚ ꓟꓳ ꓟ ꓔꓯ ꓞꓳ ꓔ ꓢꓲ ꓠꓬꓲ ꓬꓲ ꓚ ꓟꓳ ꓟ ꓔꓯ ꓕꓲ ꓡꓬ ꓐꓰ ꓔ ꓢ ꓙꓵ ꓡ ꓢꓴ ꓬꓲ ꓚ ꓟꓳ ꓟ ꓔꓯ ꓫꓱꓸ ꓤ ꓢꓴ ꓖꓳ ꓟ ꓠꓬ ꓧꓶꓸ ꓕꓯ ꓬꓲ ꓬꓰ ꓗꓷ ꓟ ꓮꓽ ꓘꓶꓸ ꓙꓲˍ ꓟ ꓠꓲꓹ ꓟ ꓥ ꓡꓳ꓿ ꓮꓽ ꓘꓶꓸ ꓙꓲˍ ꓟ ꓕꓲ ꓤꓶꓽ ꓥ ꓡꓳ꓿ ꓖꓳ ꓟ ꓕꓯꓽ ꓢꓲ ꓙꓲˍ ꓟ ꓬꓰ ꓖꓶ ꓡꓳ ꓐꓯ ꓫꓵ ꓮ ꓟꓶ ꓕꓯ ꓬꓰˍ ꓟ ꓠꓬ ꓮ ꓡꓲ ꓗꓹ ꓠꓬꓲ ꓥ ꓠꓽ ꓣꓳ ꓕꓱ ꓕꓱ ꓟ ꓠꓬ ꓬꓲ ꓚꓲ ꓛꓬ ꓓꓵꓽ ꓙꓽ ꓚꓱꓹ ꓔꓯ ꓟꓽ ꓞꓳ꓿ ꓝꓲ ꓠꓬ ꓞꓲꓼ ꓣꓳ ꓟꓽ ꓣꓳ ꓐꓯˍ ꓟ ꓔꓯ ꓬꓲ ꓟꓽ ꓡꓳꓸ ꓬꓲ ꓤ ꓖꓴ ꓧꓪ ꓟ ꓗꓪ ꓬꓲ ꓮꓽ ꓟ ꓔꓯ ꓡꓰ ꓧꓪ ꓬꓲ ꓪꓴ-ꓢ ꓡꓰ ꓬꓲ ꓚ ꓟ ꓕꓲ ꓦꓲ ꓢꓴ ꓔꓯ ꓙꓽ ꓖꓶ ꓖꓶ ꓔ ꓟ ꓫꓵꓽ ꓕꓲ ꓧꓪ ꓕꓲ ꓢꓴ ꓣꓴ ꓢꓴ ꓖꓳ ꓟ ꓔꓯ ꓡꓰ ꓡꓳꓸ ꓡꓳ꓿ ꓖꓳ ꓟ ꓠꓬ ꓟꓽ ꓥ ꓐꓳ-ꓮ-ꓢꓲ ꓥ ꓡꓳ꓿ ꓖꓳ ꓡꓱ ꓠꓬꓲ ꓐꓳ-ꓮ-ꓢꓲ ꓠꓬ ꓮꓽ ꓘꓶꓸ ꓓꓵꓽ ꓙꓽ ꓟꓶ ꓡ ꓡꓳ꓿ ꓳ ꓤ ꓟꓶ ꓤ ꓕꓱ ꓟ ꓞꓲ ꓫꓵꓽ ꓥ ꓟꓲ ꓮ ꓡꓲ ꓗꓹ ꓠꓬꓲ ꓪꓴ-ꓢ ꓬꓲ ꓚꓱꓹ ꓔꓯ ꓕꓱ ꓘꓶꓸ ꓞꓲ ꓞꓳ ꓗꓪ ꓥ꓾ ꓪꓴ-ꓢ ꓠꓲꓹ ꓡꓶꓽ ꓔꓯ ꓕꓱ ꓘꓶꓸ ꓞꓲ ꓞꓳ ꓗꓪ ꓥ꓿ ꓬꓲ ꓚꓲ ꓛꓬ ꓠꓲꓹ ꓡꓶꓽ ꓔꓯ ꓡꓶꓸ ꓟꓽ ꓞꓳ ꓥ ꓠꓬ ꓬꓲ ꓚꓲ ꓛꓬ ꓓꓵꓽ ꓙꓽ ꓚꓱꓹ ꓔꓯ ꓡꓶꓸ ꓟꓽ ꓞꓳ ꓪꓴ-ꓢ ꓠꓲꓹ ꓡꓶꓽ ꓔꓯ ꓡꓰ ꓞꓳ ꓗꓪ ꓥ ꓐꓯ ꓠꓬꓲ ꓬꓲ ꓮꓽ ꓘꓶꓸ ꓓꓵꓽ ꓙꓽ ꓟꓶ ꓡ ꓡꓳ꓿ ꓡꓱ ꓠꓬꓲ ꓐꓳ-ꓮ-ꓢꓲ ꓡꓰ ꓬꓲ ꓔꓯ ꓡꓰ ꓒꓳꓹ ꓖꓶ꓿ ꓮ ꓟꓬꓱꓽ ꓥꓪ ꓠꓴ ꓔꓯ ꓢꓴ ꓣꓴ ꓥꓳ꓿ ꓮ ꓡꓲ ꓗꓹ ꓬꓲ ꓗꓹ ꓠꓬꓲ ꓥ ꓐꓯ ꓠꓬ ꓕꓱ ꓕꓲ ꓔꓳ ꓗꓪ ꓠꓴ ꓠꓬ ꓙꓲˍ ꓟ ꓤ ꓟꓶ ꓤ ꓥ ꓡꓳ ꓐꓰ ꓡꓳ ꓒꓱ ꓗꓪ ꓟ ꓥꓪ ꓫꓵꓽ ꓥꓪ ꓧꓪ ꓐꓴ ꓮꓽ ꓙꓵ ꓢꓷꓸˍ ꓡꓳ ꓐꓯ ꓫꓵ꓿ ꓕꓱ ꓗꓪ ꓡꓳ ꓒꓱ ꓗꓪ ꓔꓬ ꓢꓴ ꓮꓽ ꓙꓵ ꓠꓬ ꓠꓴ ꓠꓬ ꓙꓲˍ ꓟ ꓤ ꓟꓶ ꓤ ꓥ ꓡꓳ ꓐꓯˍ ꓟ ꓔꓯ ꓢꓷꓸˍ ꓡꓳ꓿ ꓖꓳ ꓟ ꓡꓰ ꓟꓽ ꓞꓲ ꓠꓴ ꓕꓱ ꓗꓷ ꓞꓲ ꓮ ꓟꓶ ꓧꓶꓸ ꓕꓯ ꓟ ꓕꓯ ꓫꓵ ꓙꓲˍ ꓟ ꓕꓱ ꓟ ꓟꓳꓸ ꓖꓶ ꓡ ꓟ ꓠꓴ ꓪꓴ-ꓢ ꓔꓯ ꓦ ꓡꓱ ꓐꓳˍ ꓟ ꓪꓴ-ꓢ ꓠꓲꓹ ꓡꓶꓽ ꓔꓯ ꓞꓳꓹ ꓟ ꓟꓳꓸ ꓖꓶ ꓡ ꓠꓬ ꓮ ꓟꓬꓱꓽ ꓥꓪ ꓠꓴ ꓔꓯ ꓠꓴ ꓓꓰꓽˍ ꓟ ꓡꓰ ꓐꓰ ꓬꓰ ꓖꓶˍ ꓥꓳ꓿ ꓖꓳ ꓡꓱ ꓥ ꓟꓲ ꓫꓵꓽ ꓪꓴ ꓕꓲ ꓟ ꓜꓳꓽ ꓡꓳ꓿ ꓮꓸ ꓫꓵ ꓥ ꓐꓳ-ꓮ-ꓢꓲ ꓡꓰ ꓐꓯ ꓖꓶˍ ꓟ ꓠꓬ ꓕꓱ 12 ꓝꓲꓸ ꓗꓪ ꓥꓪ ꓠꓬ ꓠꓴ ꓔꓯ ꓢꓴ ꓣꓴ ꓠ ꓗꓹ ꓟ ꓫꓵꓽ ꓕꓲ ꓧꓪ ꓕꓲ ꓢꓴ ꓣꓴ ꓢꓴ ꓖꓳ ꓕꓲ ꓣꓳ ꓟ ꓥ ꓡꓳ꓿ ꓖꓳ ꓡꓱ ꓐꓯ ꓥ ꓟꓲ ꓥꓪ ꓕꓯꓽ ꓢꓲ ꓠꓴ ꓕꓲ ꓦꓲ ꓢꓴ ꓔꓯ ꓕꓲ ꓟ ꓫꓵꓽ ꓕꓲ ꓧꓪ ꓕꓲ ꓢꓴ ꓣꓴ ꓢꓴ ꓕꓲ ꓣꓳ ꓜꓳꓽ ꓡꓳ ꓐꓯ ꓫꓵ꓿ ꓖꓳ ꓕꓲ ꓣꓳ ꓟ ꓬꓲ ꓠꓴ ꓔꓯ ꓢꓴ ꓣꓴ ꓥꓳ ꓐꓳ ꓐꓯ ꓠꓬ ꓬꓲ ꓢꓴ ꓣꓴ ꓝꓲ꓾ ꓬꓲ ꓟꓽ ꓢꓴ ꓣꓴ ꓐꓳ ꓠꓬ ꓥꓪ ꓠꓴ ꓔꓯ ꓢꓴ ꓣꓴ ꓥꓳ ꓐꓰ ꓐꓳ-ꓮ-ꓢꓲ ꓡꓰ ꓐꓯ ꓖꓶˍ ꓡꓳ꓿ ꓶ ꓠꓬ ꓕꓲ ꓛꓲ ꓔꓳ ꓡꓳ ꓠꓬꓲ ꓠꓬ ꓐꓳ-ꓮ-ꓢꓲ ꓬꓲ ꓖꓪ ꓠꓬꓲ ꓕꓱ ꓗꓪ ꓞꓲ ꓠꓬꓲ ꓕꓱ ꓡꓳꓹ ꓬꓰ ꓗꓪ ꓞꓲ ꓣꓴ-ꓕꓱ ꓔꓯ ꓟꓽ ꓢꓴ ꓣꓴ ꓟ ꓠꓬ ꓡꓰ ꓗꓹ ꓠꓬꓲ ꓥ꓿ ꓬꓲ ꓢꓴ ꓣꓴ ꓠꓬꓲ ꓟꓽ ꓫꓵ ꓠꓬꓲ ꓟꓽ ꓥ ꓐꓯ ꓟ ꓔꓯ ꓡꓳꓸ ꓟꓳˍ꓿ ꓣꓴ-ꓕꓱ ꓠꓬ ꓟꓽ ꓧ ꓐꓰ ꓬꓲ ꓟꓳˍ ꓠꓬꓲ ꓟꓽ ꓥ꓿ ꓣꓴ-ꓕꓱ ꓠꓬ ꓮꓽ ꓘꓶꓸ ꓙꓲ ꓮꓽ ꓘꓶꓸ ꓧ ꓐꓯ ꓟ ꓔꓯ ꓬꓲ ꓟꓳˍ ꓡꓳ꓿ ꓬꓲ ꓢꓷꓸˍ ꓡꓳ꓿ ꓖꓳ ꓡꓱ ꓥ ꓟꓲ ꓬꓲ ꓧꓶꓸ ꓕꓯ ꓢꓴ ꓜꓲ ꓙꓰ ꓟꓽ ꓠ꓿ ꓮ ꓡꓲ ꓗꓹ ꓠꓬꓲ ꓥ꓿ ꓬꓲ ꓟꓽ ꓢꓴ ꓣꓴ ꓧꓶꓸ ꓕꓯ ꓢꓴ ꓣꓴ ꓙꓵꓽ ꓪ ꓙꓳˍ ꓟ ꓫꓵꓽ ꓕꓲ ꓧꓪ ꓕꓲ ꓢꓴ ꓣꓴ ꓢꓴ ꓠꓽ-ꓳ-ꓟꓲ ꓐꓯ ꓮꓽ ꓘꓶꓸ ꓠꓶꓽˍ ꓟ ꓡ ꓞꓳ ꓕꓲ ꓣꓳ ꓙꓳˍ ꓡꓳ꓿ ꓖꓳ ꓕꓲ ꓣꓳ ꓟ ꓟꓽ ꓢꓴ ꓣꓴ ꓗꓸ ꓠꓯꓸ ꓕꓯ ꓦꓲ ꓠꓬꓲ ꓡꓰ ꓬꓲ ꓢꓴ ꓣꓴ ꓠ ꓗꓹ ꓬꓲ ꓠꓬ ꓖꓳ ꓟ ꓔꓯ ꓡꓳꓸ ꓔꓬ ꓡꓳ꓿ ꓖꓳ ꓟ ꓔꓯ ꓦꓴ ꓠꓬꓹ ꓔꓬ ꓡꓳ ꓐꓯˍ ꓟ ꓔꓯ ꓡꓳꓸ ꓟꓳ ꓓ꓿ ꓖꓳ ꓡꓱ ꓥ ꓐꓰ ꓮ ꓟꓶ ꓕꓯ ꓠꓽ-ꓳ-ꓟꓲ ꓚꓴꓽ ꓬꓲꓹ ꓗꓪ ꓐꓰ ꓣꓴ ꓕꓱ ꓡ ꓦꓲ ꓠꓬꓲ ꓬꓲ ꓔꓯ ꓕꓱ ꓡꓱ ꓐꓰ ꓓꓰꓽ ꓡ ꓠꓬ ꓬꓲ ꓮ ꓟꓲ ꓟꓲ ꓫꓵꓽ ꓪꓴ ꓕꓱ ꓟ ꓔꓯ ꓫꓬꓹ ꓖꓶ ꓠ ꓗꓹ ꓥꓳ꓿ ꓖꓳ ꓡꓱ ꓠꓬ ꓖꓳ ꓕꓲ ꓟꓴꓽ ꓗꓪ ꓠꓬ ꓘꓶꓽ ꓗꓪ ꓠꓬ ꓐꓳ-ꓮ-ꓢꓲ ꓠꓬ ꓢ ꓘꓪ ꓟꓲ ꓟꓰ ꓡꓰ ꓟ ꓑꓳꓸ ꓓꓴ ꓠꓬꓲ ꓣꓴ ꓕꓱ ꓔꓯ ꓟꓲꓽ ꓕꓯ ꓫꓬꓼ ꓡ ꓗꓪ ꓞꓲ ꓖꓳ ꓕꓲ ꓔꓳ ꓪ ꓬꓲ ꓙ ꓓꓶꓽ ꓓꓰ ꓗꓪ ꓖꓶ ꓔꓬ ꓖ ꓡꓳ꓿ ꓖꓶ ꓔꓬ ꓦꓲ ꓠꓬꓲ ꓟꓲꓽ ꓕꓯ ꓡ ꓫꓬꓼ ꓡ ꓐꓰ ꓡ ꓞꓳ ꓮꓽ ꓟ ꓥ ꓟꓽ ꓥ ꓡꓳꓸ ꓢꓲ ꓟꓽ ꓓ ꓕꓲ ꓝꓲꓸ ꓗꓪ ꓣꓴ ꓕꓱ ꓔꓯ ꓢꓪ ꓮꓽ ꓟꓬꓹ ꓖꓶ ꓦꓲ ꓠꓬꓲ ꓣꓴ ꓕꓱ ꓔꓯ ꓑꓱꓸ ꓔꓯ ꓬꓲꓼ ꓝꓲ ꓡꓳ꓿ ꓖꓳ ꓡꓱ ꓗꓸ ꓠꓬ ꓐꓳ-ꓮ-ꓢꓲ ꓥ ꓟꓲ ꓗꓪ ꓡꓳ ꓒꓱ ꓗꓪ ꓙꓰ ꓢꓲ ꓠꓬꓲ ꓣꓴ ꓕꓱ ꓔꓯ ꓢꓴ ꓣꓴ ꓠꓹ ꓟ ꓬꓲ ꓫꓵꓽ ꓪꓴ ꓕꓱ ꓟ ꓔꓯ ꓫꓬꓹ ꓙꓰ ꓡꓳ꓿ ꓬꓲ ꓠꓬ ꓣꓴ ꓕꓱ ꓥ ꓟꓲ ꓬꓲ ꓟ ꓜ ꓖꓳ ꓟ ꓐꓳ-ꓮ-ꓢꓲ ꓡꓰ ꓖꓶ ꓡ ꓟ ꓢꓪ ꓔꓯ ꓑꓱꓸ ꓔ ꓦꓲ ꓠꓬꓲ ꓦꓲ ꓦꓲ ꓗꓪ ꓗꓹ ꓛꓲ ꓛꓲ ꓡꓰ ꓬꓲ ꓙꓰ ꓬꓲ ꓙꓰ ꓦꓲ ꓠꓬꓲ ꓬꓲ ꓟ ꓟ ꓠꓬ ꓟꓳꓻ ꓡꓰ ꓟꓽ ꓕꓯ ꓬꓲ ꓚ ꓟꓽ ꓠꓬ ꓮ ꓡꓲ ꓥꓪ ꓮ ꓡꓲ ꓥꓪ ꓮ ꓟꓬꓱ ꓐꓰ ꓐꓯ ꓠꓬ ꓳ ꓚ ꓟꓳ ꓮ ꓟꓳ ꓐꓳ-ꓮ-ꓢꓲ ꓡꓰ ꓬꓲ ꓢꓴ ꓣꓴ ꓖꓶ ꓣꓳ ꓬꓲ ꓢꓴ ꓣꓴ ꓖꓶ ꓣꓳ ꓝꓮꓲ ꓠꓬ ꓥꓪ ꓔꓯ ꓥ ꓟꓲ ꓕꓱ ꓟ ꓮ ꓟ ꓠꓴ ꓔꓯ ꓪ ꓬꓲ ꓙꓬ ꓠꓬ ꓡꓯꓼ ꓖꓳ ꓡꓯꓼ ꓶꓸ ꓕꓽ ꓬꓲ ꓙꓰ ꓐꓯ ꓦꓲ ꓠꓬꓲ ꓥꓪ ꓔꓯ ꓕꓱ ꓣꓳ ꓥ ꓟꓲ ꓕꓱ ꓟꓬ ꓖꓶ ꓡꓳ ꓐꓰ ꓐꓯ ꓖꓶ꓿ ꓖꓳ ꓡꓱ ꓐꓯ ꓖꓶ ꓠꓬ ꓠꓽ-ꓳ-ꓟꓲ ꓡꓰ ꓡꓳꓹ ꓬꓰ ꓕꓯ ꓡꓰ ꓐꓯ ꓮ ꓟꓬꓱ ꓮ ꓫꓵ ꓕꓽ ꓙꓲ ꓙ ꓪꓴ ꓧꓶ ꓮ ꓟꓶ ꓬꓰ ꓟꓽ ꓔꓴ ꓦꓴ ꓠꓯꓸ ꓔꓯ ꓕꓲ ꓖꓶ ꓥꓳ꓿ ꓐꓳ-ꓮ-ꓢꓲ ꓠꓬ ꓫꓵꓽ ꓪꓴ ꓕꓱ ꓟ ꓔꓯ ꓠꓬꓲꓸ ꓟꓲ ꓕꓲ ꓠꓬꓲ ꓫꓵꓽ ꓪꓴ ꓕꓱ ꓟ ꓔꓯ ꓟꓽ ꓫꓬꓹ ꓓꓳ ꓡꓰ ꓕ ꓑꓳꓸ ꓬꓲ ꓠꓬ ꓪꓴꓽ ꓧꓶ ꓟꓽ ꓠꓽꓳ ꓐꓰ ꓐꓯ ꓖꓶ ꓡꓳ꓿ ꓕꓱ ꓡꓱ ꓐꓯ ꓖꓶ ꓗꓸ ꓠꓯ ꓠꓬ ꓢ ꓕꓱ ꓗꓪ ꓡꓳꓹ ꓬꓳ꓿ ꓮꓸ ꓫꓵ ꓝꓸ ꓡ ꓮ ꓡꓲ ꓒꓱꓼ ꓡ ꓐꓯ ꓟ ꓔꓯ ꓠꓬ ꓣꓳ ꓡꓲ ꓕꓱ ꓗꓪ ꓡꓯꓼ ꓫꓵ ꓢꓳ ꓣꓳ ꓙꓰ ꓓꓴ ꓥꓳ꓿ ꓣꓳ ꓣꓴ ꓕꓲ ꓕꓶꓻ ꓢ ꓕꓱ ꓗꓪ ꓐꓰ ꓪꓴ-ꓢ ꓡꓰ ꓣꓳ ꓔꓯ ꓟꓸ ꓖꓶ ꓡ ꓟ ꓟꓸ ꓟꓲ ꓠꓬꓲ ꓕꓳ ꓕꓲ ꓕꓳ ꓟ ꓠꓬ ꓮꓸ ꓫꓵ ꓥ ꓡ ꓐꓯ ꓠꓬ ꓫꓵꓽ ꓕꓲ ꓧꓪ ꓕꓲ ꓢꓴ ꓣꓴ ꓢꓴ ꓠꓯꓸꓼ ꓗꓪ ꓢ ꓑꓬ ꓖꓴ ꓧꓪ ꓙꓰ ꓠꓬ ꓜꓲ ꓣꓴ ꓓꓴ ꓙꓳ ꓡ ꓗꓴ ꓡꓳ ꓐꓯ ꓟ ꓥ ꓡꓳ꓿ ꓣꓳ ꓢꓴ ꓔꓯ ꓣꓳ ꓡꓳꓸ ꓠꓬꓲ ꓗꓷ ꓟ ꓡꓰ ꓐꓰ ꓠꓽ-ꓳ-ꓟꓲ ꓬꓲ ꓚꓴꓽ ꓬꓲ ꓕꓱ ꓟ ꓠꓬ ꓣꓴ ꓕꓱ ꓐꓱ ꓶ ꓮꓽ ꓘꓶꓸ ꓜꓲ ꓣꓳ ꓟꓬ ꓑꓬ ꓓꓴ ꓙꓳ ꓡꓳ꓿ ꓮ ꓡꓲ ꓐꓰ ꓜꓲ ꓣꓳ ꓟꓬ ꓑꓬ ꓓꓴ ꓙꓳ ꓢ ꓘꓪ ꓢ ꓟꓲ ꓖꓪ ꓦ ꓡꓳ ꓒꓱ ꓗꓪ ꓐꓰ ꓓꓳ ꓙꓰ ꓢꓲ ꓠꓬꓲ ꓖꓪ ꓡꓲ ꓞꓲ ꓗꓪ ꓙꓰ ꓥꓳ ꓐꓳ ꓐꓯ ꓠꓬ ꓜ ꓖꓴ ꓜ ꓐ ꓗꓪ ꓟꓽ ꓧ ꓟ ꓡ ꓞꓳ ꓔꓯ ꓥ ꓟꓲ ꓔꓳꓹ ꓜꓳꓽ ꓡ ꓗꓴ ꓥ ꓠꓬ ꓩꓴ ꓥ ꓜꓳꓽ ꓠꓱꓸ ꓐꓯ ꓮꓸ ꓫꓵ ꓫꓵꓽ ꓔꓯ ꓥ ꓟꓲ ꓔꓳꓹ ꓜꓳꓽ ꓡ ꓗꓴ꓿ ꓖꓳ ꓟ ꓡꓰ ꓟꓽ ꓞꓲ ꓖꓪ ꓐꓳ-ꓮ-ꓢꓲ ꓬꓲ ꓞꓲ ꓒꓯꓹ ꓗꓪ ꓙꓰ ꓬꓲ ꓔ ꓔꓯ ꓕꓯ ꓐꓳ-ꓮ-ꓢꓲ ꓧꓪꓸ ꓛꓲ ꓡ ꓠꓬ ꓣꓳ ꓕꓱ ꓕꓱ ꓟ ꓠꓬ ꓟꓽ ꓢꓲꓼ ꓟꓽ ꓫꓬ ꓟ ꓤ ꓟꓶ ꓤ ꓥ ꓡꓳ ꓐꓰ ꓬꓲ ꓓꓵꓽ ꓙꓽ ꓡꓰ ꓦꓲ ꓠꓬꓲ ꓔꓯ ꓖꓼ ꓦ ꓡ ꓗꓴꓸ ꓡꓳ꓿ ꓥ ꓠꓬ ꓧꓪ ꓐꓳ-ꓮ-ꓢꓲ ꓕꓱ ꓟ ꓠꓬ ꓞꓳ ꓤ ꓟꓲꓽ ꓙꓬ ꓗꓪ ꓠꓬ ꓪꓴ-ꓢ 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 ꓐꓯ ꓗꓴꓸ ꓦꓲ ꓠꓬꓲ ꓬꓲ ꓠꓯꓸꓼ ꓗꓪ ꓠꓬ ꓟꓽ ꓢꓲꓼ ꓟꓽ ꓫꓬ ꓟ ꓥꓶ ꓟ ꓒꓵꓽ ꓞꓹ ꓫꓵꓽ ꓡ ꓞꓳ ꓛꓲ ꓣꓳ ꓥꓳ ꓐꓳ ꓐꓯ ꓠꓬ ꓖꓳ ꓕꓲ ꓟꓶꓽ ꓗꓷ ꓗꓪ ꓣꓳ ꓕꓱ ꓔꓯ ꓮꓽ ꓔꓳ ꓔꓳ ꓬꓰ ꓟꓽ ꓢꓲꓼ ꓟꓽ ꓫꓬ ꓬꓰ ꓦꓲ ꓠꓬꓲ ꓬꓲ ꓤ ꓟꓶ ꓠꓬ ꓟꓽ ꓬꓰ ꓬꓲ ꓔꓯ ꓠꓬ ꓡꓯꓼ ꓒꓯꓹ ꓟꓽ ꓚ ꓚ ꓐꓰ ꓦꓲ ꓠꓬꓲ ꓕꓱ ꓡꓯꓼ ꓖꓼ ꓦ ꓡ ꓗꓴꓸ ꓡꓳ꓿ ꓕꓱ ꓗꓷ ꓞꓲ ꓜꓲꓼ ꓓꓴ ꓙꓳ ꓟ ꓥ ꓡꓳ꓿ ꓖꓳ ꓡꓱ ꓥ ꓟꓲ ꓣꓴ-ꓕꓱ ꓠꓬ ꓠꓽ-ꓳ-ꓟꓲ ꓐꓯ ꓟ ꓡꓰ ꓐꓰ ꓞꓳ ꓢꓲ ꓠꓬꓲ ꓬꓰ ꓬꓰ ꓡꓳ꓿ ꓮ ꓡꓲ ꓗꓹ ꓠꓬꓲ ꓥ ꓮꓽ ꓢꓳ ꓕꓯ ꓐꓯ ꓗꓷ ꓟ ꓡꓰ ꓐꓰ ꓣꓴ-ꓕꓱ ꓕꓱ ꓟ ꓠꓬ ꓪꓴ-ꓢ ꓡꓰ ꓬꓲ ꓐꓱ ꓶ ꓙꓽ ꓖꓶ ꓔ ꓟ ꓢꓴ ꓣꓴ ꓢꓴ ꓕꓱ ꓟ ꓔꓯ ꓬꓲ ꓕꓱ ꓟ ꓔꓯ ꓡꓰ ꓬꓲ ꓧꓪ ꓙꓰ ꓡꓳ꓿ ꓕꓱ ꓟ ꓔꓯ ꓡꓰ ꓬꓲ ꓢꓲ ꓗꓷ ꓡꓳ꓿ ꓝꓮꓲ ꓠꓬ ꓫꓵꓽ ꓥ ꓐꓳ-ꓮ-ꓢꓲ ꓬꓲ ꓦ ꓡꓱ ꓐꓳ ꓓ ꓟ ꓪꓴ-ꓢ ꓔꓯ ꓢꓲ ꓟ ꓪꓴ-ꓢ ꓔꓯ ꓙꓳ ꓒꓴ ꓗꓪ ꓟ ꓕꓱ ꓟ ꓔꓯ ꓣꓴ-ꓕꓱ ꓬꓲ ꓦ ꓡꓱ ꓐꓳ ꓡꓳ꓿ ꓖꓳ ꓟ ꓑꓶꓸ ꓓꓴ ꓠꓬꓲ ꓐꓳ-ꓮ-ꓢꓲ ꓔꓯ ꓗꓪ ꓬꓲ ꓜꓲꓼ ꓓꓴ ꓙꓳ ꓥ ꓟꓲ ꓙꓰ ꓗꓹ ꓟ ꓥ ꓡꓳ꓿ ꓫꓵꓽ ꓪ ꓤ ꓐꓳ ꓫꓵꓽ ꓪꓴ ꓖꓳ ꓕꓲ ꓟꓶꓽ ꓘꓶꓽ ꓗꓪ ꓖꓳ ꓕꓲ ꓟꓶꓽ ꓘꓶꓽ ꓗꓪ ꓐꓳ-ꓮ-ꓢꓲ ꓐꓰ ꓣꓴ-ꓕꓱ ꓐꓴ ꓠꓬꓲꓽ ꓗꓷ ꓚ ꓗꓪ ꓗꓷ ꓡꓰ ꓟ ꓫꓵꓽ ꓪꓴ ꓐꓰ ꓗꓴꓸ ꓙꓰ ꓙꓳ ꓦꓲ ꓠꓬꓲ ꓟꓽ ꓦ ꓡꓱ ꓢꓴ ꓐꓴ ꓠꓬ ꓪꓴ-ꓢ ꓔꓯ ꓟꓽ ꓢꓲ ꓢꓴ ꓕꓲ ꓐꓱ ꓟ ꓠꓬ ꓬꓲ ꓪꓽ ꓚꓲ ꓛꓬ ꓠꓲꓹ ꓟ ꓔꓯ ꓔꓯꓺ ꓢꓲ ꓠꓬꓲ ꓖꓳ ꓕꓲ ꓟꓶꓽ ꓘꓶꓽ ꓗꓪ ꓐꓳ-ꓮ-ꓢꓲ ꓐꓰ ꓣꓴ-ꓕꓱ ꓠꓬ ꓟꓽ ꓢꓲꓼ ꓟꓽ ꓫꓬ ꓗꓷ ꓡꓰꓳ ꓐꓰ ꓦꓲ ꓠꓬꓲ ꓐꓯ ꓒꓬꓹ ꓢꓴ ꓙꓳ ꓡꓳ꓿ ꓫꓵꓽ ꓪ ꓤ ꓐꓳ ꓖꓳ ꓡꓱ ꓟꓽ ꓥ꓿ ꓐꓳ-ꓮ-ꓢꓲ ꓐꓰ ꓣꓴ-ꓕꓱ ꓠꓬ ꓖꓳ ꓕꓲ ꓟꓶꓽ ꓗꓪ ꓟꓽ ꓢꓲꓼ ꓟꓽ ꓫꓬ ꓟꓽ ꓗꓷ ꓡꓰ꓾ ꓟꓽ ꓢꓲꓼ ꓟꓽ ꓫꓬ ꓟꓽ ꓬꓰ ꓗꓷ꓿ ꓮ ꓡꓲ ꓗꓹ ꓠꓬꓲ ꓥ ꓡ꓾ ꓐꓳ-ꓮ-ꓢꓲ ꓠꓬ ꓟꓽ ꓢꓲꓼ ꓟꓽ ꓫꓬ ꓞꓳ ꓙꓳ ꓢꓴ ꓟꓽ ꓥ꓿ ꓪꓴ-ꓢ ꓔꓯ ꓙꓳ ꓒꓵꓽ ꓢꓴ ꓥ ꓡꓳ꓿ ꓝꓮꓲ ꓠꓬ ꓐꓳ-ꓮ-ꓢꓲ ꓠꓬ ꓬꓲꓻ ꓙꓬ ꓟꓳꓻ ꓕ ꓑꓳꓸ ꓞꓲ ꓒꓯꓹ ꓞꓲꓽ ꓢꓴ ꓟꓽ ꓥ꓿ ꓝꓮꓲ ꓠꓬ ꓣꓴ-ꓕꓱ ꓕꓱ ꓟ ꓥ ꓟꓲ ꓜꓽ ꓓꓴ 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 ꓙꓳ ꓠꓹ ꓟ ꓐꓱ ꓶ ꓚꓲ ꓛꓬ ꓖꓳ ꓓꓱ ꓔꓯ ꓪꓴꓽ ꓙ ꓢꓴ ꓟꓽ ꓥ꓿ ꓒꓴ ꓟꓶ ꓠꓹ ꓟ ꓐꓱ ꓶ ꓚꓲ ꓛꓬ ꓖꓳ ꓓꓱ ꓔꓯ ꓟꓽ ꓢꓲꓼ ꓟꓽ ꓫꓬ ꓪꓴꓽ ꓙ ꓢꓴ ꓟꓽ ꓥ꓿ ꓬꓲ ꓪꓽ ꓠꓬ ꓮꓽ ꓟ ꓔꓯ ꓫꓱꓸ꓾ ꓬꓲ ꓪꓽ ꓠꓬ ꓬꓳ-ꓢꓷ ꓔꓯ ꓫꓱꓸ ꓡꓳ꓿ ꓟꓽ ꓙꓲ ꓟ ꓤ ꓟꓶ ꓤ ꓡꓰ ꓬꓲ ꓔꓯ ꓟꓽ ꓢꓲꓼ ꓟꓽ ꓫꓬ ꓬꓰ ꓡ ꓟ ꓚꓵꓹ ꓡ ꓥ ꓟꓲ ꓐꓵ ꓛꓵꓽ ꓡꓱꓸ ꓦ ꓧꓶ ꓠꓬꓲ ꓔꓷꓹ ꓙꓬ ꓗꓪ ꓞꓲ ꓪꓴ-ꓢ ꓠꓲꓹ ꓡꓶꓽ ꓔꓯ ꓙꓳ ꓒꓵꓽ ꓟ ꓪꓴ-ꓢ ꓟꓲꓽ ꓙꓬ ꓗꓪ ꓟꓽ ꓢꓲꓼ ꓟꓽ ꓫꓬ ꓟꓽ ꓬꓰ ꓟ ꓬꓳ-ꓢꓷ ꓔꓯ ꓫꓱꓸ ꓟ ꓥ ꓡꓳ꓿ ꓝꓲ ꓠꓬ ꓖꓳ ꓕꓲ ꓟꓶꓽ ꓗꓪ ꓬꓲ ꓪꓽ ꓟꓽ ꓢꓲꓼ ꓟꓽ ꓫꓬ ꓟꓽ ꓬꓰ ꓗꓷ ꓐꓯ ꓟ ꓠꓬ ꓮ ꓡꓲ ꓐꓰ ꓡꓳꓸ ꓢꓲ ꓬꓰ ꓓ꓿ 10 ꓝꓲꓸ ꓐꓰ 13 ꓝꓲꓸ ꓗꓪ ꓐꓳ-ꓮ-ꓢꓲ ꓡꓰ ꓬꓲ ꓧꓳꓽ ꓧꓪꓽ ꓟꓬꓱ ꓔꓯ ꓞꓲ ꓢꓲ ꓠꓬꓲ ꓠꓬꓲꓽ ꓧꓪꓽ ꓢ ꓕꓱ ꓔ ꓡꓳ꓿ ꓬꓲ ꓡꓰ 10 ꓝꓲꓸ ꓗꓪ ꓡꓰ ꓐꓯ ꓬꓲ ꓧꓳꓽ ꓧꓪꓽ ꓡꓰ ꓠꓴ ꓔꓯ ꓶꓼ ꓥꓳꓽ ꓙꓱꓽ ꓖꓶ ꓝꓲ ꓐꓰ ꓐꓯ ꓡꓳ꓿ ꓝꓲ ꓠꓬ 13 ꓝꓲꓸ ꓗꓪ ꓡꓰ ꓐꓯ ꓬꓲ ꓧꓳꓽ ꓧꓪꓽ ꓫꓸ ꓔꓬ ꓟ ꓔꓯ ꓖꓴ ꓢꓲ ꓐꓰ ꓬꓲ ꓧꓳꓽ ꓧꓪꓽ ꓟꓬꓱ ꓔꓯ ꓞꓲ ꓡꓳ꓿ ꓫꓵꓽ ꓪ ꓤ ꓐꓳ꓾ ꓝꓴꓲ ꓬꓰ ꓥꓳ ꓐꓳ ꓐꓯ ꓠꓬ ꓝꓴꓲ ꓬꓰ ꓠꓬꓲ ꓫꓸ ꓥꓳ ꓐꓳ ꓐꓯ ꓠꓬ ꓟꓽ ꓢꓲꓽ ꓟꓽ ꓫꓬ ꓬꓰ ꓠꓬꓲ ꓫꓸ ꓥꓳ ꓐꓳ ꓐꓯ ꓠꓬ ꓬꓲ ꓧꓪꓽ ꓟꓬꓱ ꓔꓯ ꓠꓬ ꓟꓽ ꓞꓲ ꓔꓬꓳ ꓟꓽ ꓥ꓿ ꓣꓳ ꓮꓽ ꓟꓬꓹ ꓧꓪ ꓗꓪ ꓣꓳ ꓟꓬ ꓒꓴ ꓒꓴ ꓝꓴꓲ ꓬꓰ ꓠꓬꓲ ꓫꓸ ꓕꓯ ꓪꓴ-ꓢ ꓡꓰ ꓣꓳ ꓔꓯ ꓣꓳ ꓠꓲꓹ ꓟ ꓗꓪ ꓬꓲꓼ ꓠꓬꓲꓸ ꓖꓶ ꓡ ꓥ ꓟꓲ ꓢꓲꓽ ꓫꓬ ꓟ ꓦ ꓡꓰ ꓣꓳ ꓔꓯ ꓝꓴꓲ ꓕꓱ ꓟ ꓠꓬ ꓝꓴꓲ ꓥ ꓡꓳ ꓕꓽ ꓐꓯ ꓥ ꓕꓽ ꓬꓰ ꓥ ꓐꓰ ꓬꓲꓼ ꓠꓬꓲꓸ ꓖꓶ ꓡ ꓥ ꓟꓲ ꓣꓳ ꓠꓬ ꓦ ꓟꓬ ꓢꓲꓽ ꓔꓯ ꓚꓵ ꓦ ꓶ ꓦ ꓠꓸ ꓑꓳ ꓔꓯ ꓚꓵ ꓦ ꓖꓶ ꓦꓲ ꓠꓬꓲ ꓣꓳ ꓠꓬ ꓒꓴ ꓒꓴ ꓡꓰ ꓜꓲꓽ ꓜꓲ ꓑꓰꓹ ꓑꓰꓹ ꓪꓴ-ꓢ ꓔꓯ ꓟꓽ ꓗꓪ ꓫꓵ ꓫꓵ ꓪꓴ-ꓢ ꓔꓯ ꓟꓽ ꓠ ꓠꓹ ꓪꓴ-ꓢ ꓔꓯ ꓟꓽ ꓐꓯ ꓐꓯ ꓪꓴ-ꓢ ꓔꓯ ꓟꓽ ꓢ ꓕꓱ ꓕꓱ ꓣꓳ ꓝꓴꓲ ꓬꓰ ꓟꓽ ꓥ꓿ ꓖꓳ ꓕꓲ ꓟꓶ ꓘꓶꓽ ꓗꓪ ꓐꓳ-ꓮ-ꓢꓲ ꓠꓬ ꓕꓱ ꓡꓱ ꓟꓽ ꓬꓰ꓿ ꓐꓳ-ꓮ-ꓢꓲ ꓠꓬ ꓬꓲ ꓧꓳꓽ ꓧꓪꓽ ꓔꓯ ꓢꓲꓽ ꓢꓲ ꓡꓰ ꓠꓬꓲ ꓟ ꓢꓲꓽ ꓢꓲ ꓡꓰ ꓢꓷꓸ ꓔ ꓟ ꓑꓶꓸ ꓓꓴ ꓠꓬꓲ ꓘꓳ ꓣꓴ ꓔ ꓟ ꓑꓶꓸ ꓓꓴ ꓠꓬꓲ ꓦ ꓡꓱ ꓐꓳ ꓔ ꓟ ꓑꓶꓸ ꓓꓴ ꓠꓬꓲ ꓜꓳ ꓒꓵꓽ ꓟ ꓑꓶꓸ ꓓꓴ ꓠꓬꓲ ꓬꓲ ꓠꓬ ꓣꓴ-ꓕꓱ ꓔꓯ ꓟꓽ ꓢꓲꓽ ꓟꓽ ꓫꓬ ꓟ ꓠꓯꓸꓼ ꓗꓪ ꓟꓽ ꓧꓳꓽ ꓓꓵ ꓙꓰ꓿ ꓮ ꓟꓶ ꓠꓬ ꓫꓽ ꓪ ꓤ ꓐꓴ ꓣꓴ-ꓕꓱ ꓕꓶ 3 ꓕꓱ ꓗꓪ ꓐꓰ ꓢꓲ ꓒꓽ ꓬꓰ-ꓢꓴ ꓙꓲ-ꓢꓴ ꓐꓰ ꓬꓲ ꓶꓼ ꓓꓳ ꓫꓱꓹ ꓓꓳ ꓔꓯ ꓮ ꓡꓲ ꓐꓰ ꓖꓴ ꓟꓳꓸ ꓖꓶ ꓔ꓿ ꓣꓴ-ꓕꓱ ꓕꓶ 3 ꓕꓱ ꓕꓱ ꓟ ꓔꓯ ꓣꓳ ꓮ ꓡꓲ ꓐꓰ ꓞꓳ ꓫꓱꓽ ꓫꓬ ꓔꓬ ꓐꓯ ꓟ ꓕꓱ ꓟ ꓔꓯ ꓣꓳ ꓓꓵꓽ ꓙꓽ ꓗꓪ ꓠꓬꓲ ꓓꓴ ꓬꓰ ꓡ꓿ ꓗꓳꓸ ꓡ ꓟ ꓕꓲ ꓠꓽ ꓗꓪ ꓣꓴ-ꓕꓱ ꓕꓶ 2 ꓕꓱ ꓗꓪ ꓐꓰ ꓢꓲ ꓒꓽ ꓬꓰ-ꓢꓴ ꓠꓬ ꓣꓳ ꓔꓯ ꓢꓴ ꓣꓳ ꓢꓴ ꓣꓳ ꓐꓰ ꓫꓵꓽ ꓕꓲ ꓧꓪ ꓕꓲ ꓢꓴ ꓣꓳ ꓢꓴ ꓥ ꓡꓳ ꓐꓰ ꓐꓯ ꓟ ꓔꓯ ꓣꓳ ꓢꓴ ꓣꓳ ꓗꓳ꓿ ꓣꓴ-ꓕꓱ ꓠꓬ ꓪꓴ-ꓢ ꓡꓰ ꓬꓲ ꓔꓯ ꓙꓽ ꓖꓶ ꓖꓶ ꓔ ꓟ ꓬꓲ ꓔꓯ ꓢꓴ ꓣꓳ ꓢꓴ ꓬꓲ ꓫꓵꓽ ꓕꓲ ꓧꓪ ꓕꓲ ꓢꓴ ꓣꓳ ꓢꓴ ꓐꓳ-ꓮ-ꓢꓲ ꓔꓯ ꓙꓰ ꓢꓲ ꓠꓬꓲ ꓬꓲ ꓔꓯ ꓢꓴ ꓣꓳ ꓡ ꓟ ꓓꓰꓽ ꓙꓰ ꓟ ꓡꓰ ꓐꓰ ꓣꓳ ꓥ ꓟꓲ ꓣꓳ ꓔꓯ ꓢꓴ ꓣꓳ ꓡ ꓠꓹ ꓟ ꓣꓳ ꓔꓯ ꓢꓴ ꓣꓳ ꓢꓲ ꓠꓬꓲ ꓪꓴ-ꓢ ꓔꓯ ꓗꓪ ꓧꓳꓽ ꓙꓰ ꓙꓰ ꓡ ꓠꓹ ꓟ ꓣꓳ ꓔꓯ ꓢꓴ ꓣꓳ ꓢꓴ ꓫꓵꓽ ꓣꓳ ꓐꓰ ꓫꓵꓽ ꓕꓲ ꓧꓪ ꓕꓲ ꓢꓴ ꓣꓳ ꓢꓴ ꓢꓲ ꓒꓽ ꓬꓰ-ꓢꓴ ꓙꓲ-ꓢꓴ ꓔꓯ ꓓꓰꓽ ꓙꓰ ꓠꓹ ꓟ ꓥ ꓡꓳ ꓐꓯ ꓟ ꓔꓯ ꓣꓳ ꓔꓯ ꓕꓱ ꓡꓱ ꓐꓰ ꓟꓸ ꓖꓶ ꓔ ꓟ ꓥ ꓡꓳ꓿ ꓢꓲ ꓒꓽ ꓬꓰ-ꓢꓴ ꓗꓪ ꓐꓰ ꓡꓰ ꓣꓳ ꓟꓲ ꓠꓯ ꓞꓳ ꓤ ꓠꓬ ꓣꓳ ꓝꓴꓲ ꓗꓪ ꓐꓰ ꓠꓬꓲ ꓢꓴ ꓣꓳ ꓓꓳ ꓢꓴ ꓣꓳ ꓡ ꓟ ꓘꓳ ꓣꓳ ꓟꓶ ꓡꓰ ꓢꓲ ꓠꓬꓲ ꓪꓴ-ꓢ ꓔꓯ ꓗꓪ ꓚꓱꓹ ꓙꓰ ꓠꓹ ꓟ ꓥ ꓡꓳ꓿ ꓪꓴ-ꓢ ꓔꓯ ꓗꓪ ꓚꓱꓹ ꓬꓲꓼ ꓡ ꓠꓹ ꓟ ꓙ ꓖꓴ ꓕꓲ ꓚꓱꓹ ꓡꓰ ꓙ ꓖꓶ ꓔ ꓟ ꓖꓳ ꓟ ꓠꓬ ꓟ ꓥ ꓢꓲ ꓒꓽ ꓬꓰ-ꓢꓴ ꓥ ꓡꓳ꓿ ꓣꓳ ꓬꓳ-ꓦ ꓕꓶ 14 ꓕꓱ 6 ꓝꓲ ꓗꓪ ꓣꓳ ꓔꓯ ꓕꓱ ꓡꓱ ꓟꓸ ꓔ ꓖꓶ ꓡꓳ꓿ ꓖꓳ ꓗꓪ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓙ ꓖꓴ ꓐꓰ ꓔꓱꓹ ꓚꓵ ꓟ ꓐꓰ ꓫꓬꓼ ꓟꓬ ꓠꓬ ꓥꓪ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ ꓐꓰ ꓐꓯ ꓔ ꓡꓳ꓿ ꓪꓴ-ꓢ ꓔꓯ ꓗꓪ ꓞꓲ ꓬꓰ ꓠꓹ ꓟ ꓙ ꓖꓴ ꓠꓬ ꓮꓽ ꓟ ꓗꓪ ꓐꓰ ꓥ꓾ ꓢꓲ ꓒꓽ ꓬꓰ-ꓢꓴ ꓗꓪ ꓐꓰ ꓡꓰ ꓥ ꓡꓳ꓿ ꓙ ꓖꓴ ꓠꓬ ꓮꓽ ꓟ ꓥ꓾ ꓢꓲ ꓒꓽ ꓬꓰ-ꓢꓴ ꓥ ꓡꓳ꓿ ꓔꓱꓹ ꓚꓵ ꓟ ꓠꓬ ꓮꓽ ꓟ ꓥ꓾ ꓢꓲ ꓒꓽ ꓬꓰ-ꓢꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓗꓪ ꓐꓰ ꓟꓽ ꓥ ꓠꓬ ꓪꓴ-ꓢ ꓔꓯ ꓗꓪ ꓞꓲ ꓬꓰ ꓓ꓾ ꓞꓲ ꓬꓰ ꓟꓽ ꓓ꓿ ꓖꓳ ꓡꓱ ꓠꓬꓲ ꓫꓬꓹ ꓧꓪ ꓤ ꓐꓴ ꓮ ꓟꓶ ꓟꓲ ꓠꓯ ꓗꓪ ꓦ ꓡꓱ ꓚꓱꓹ ꓮꓽ ꓟꓬꓹ ꓙꓳ꓿ ꓕꓲ ꓐꓱ ꓟ ꓠꓬ ꓧꓹ ꓟ ꓮꓽ ꓟꓬꓹ ꓟꓸ ꓖꓶ꓿ ꓟꓴ-ꓢꓲ-ꓡꓲ ꓐꓴ ꓙꓳ꓾ ꓧꓳꓽ ꓢ ꓒꓽ ꓐꓴ ꓙꓳ ꓥ꓾ ꓐꓴ-ꓓ ꓐꓴ ꓙꓳ꓾ ꓝꓮꓲ ꓠꓬ ꓦꓲ-ꓓꓴ ꓐꓴ ꓙꓳ꓾ ꓠꓲꓽ ꓦ ꓡꓱ ꓢꓴ ꓐꓴ ꓙꓳ꓾ ꓝꓮꓲ ꓠꓬ ꓠꓱꓸ ꓐꓯꓼ ꓦ ꓡꓱ ꓚꓱꓹ ꓬꓲ ꓫꓵꓽ ꓙꓬ ꓟꓬ ꓙꓳ ꓦꓲ ꓡꓳ꓿ ꓕꓲ ꓐꓱ ꓟ ꓠꓬ ꓧꓹ ꓟ ꓟ ꓖꓳ ꓡꓱ ꓥ ꓟꓲ ꓬꓲ ꓪꓽ ꓦ ꓡꓱ ꓚꓱꓹ ꓖꓳ ꓟ ꓔꓯ ꓦ ꓡꓱ ꓢꓲ ꓠꓬꓲ ꓬꓲ ꓪꓽ ꓦ ꓡꓱ ꓚꓱꓹ ꓖꓳ ꓟ ꓔꓯ ꓙꓵꓻ ꓟ ꓗꓪ ꓐꓰ ꓪꓴ-ꓢ ꓔꓯ ꓗꓪ ꓞꓲ ꓬꓰ ꓓ꓿ ꓣꓳ ꓢꓲ ꓒꓽ ꓬꓰ-ꓢꓴ ꓡꓰ ꓐꓯ ꓔ ꓟ ꓠꓬ ꓞꓲ ꓬꓰ ꓟꓽ ꓓ꓿ ꓖꓳ ꓠꓬꓲ ꓐꓯ ꓘꓶ ꓕꓱ ꓟ ꓠꓬ ꓫꓬꓹ ꓧꓪ ꓤ ꓐꓴ ꓢꓲ ꓒꓽ ꓬꓰ-ꓢꓴ ꓗꓪ ꓐꓰ ꓡꓰ ꓟꓽ ꓥ ꓠꓬ ꓟꓴꓽ ꓗꓪ ꓗꓪ ꓪꓴ-ꓢ ꓔꓯ ꓗꓪ ꓞꓲ ꓬꓰ ꓟꓽ ꓓ ꓐꓯ ꓟ ꓐꓯ ꓘꓶ ꓕꓱ ꓟ ꓠꓬ ꓣꓳ ꓮ ꓟꓶ ꓕꓯ ꓦꓲ ꓠꓬꓲ ꓦ ꓡꓱ ꓢꓴ ꓐꓴ ꓡꓰ ꓠꓲꓹ ꓟ ꓠꓯꓸ ꓟ ꓦ ꓡꓱ ꓢꓴ ꓐꓴ ꓡꓰ ꓐꓯ ꓟ ꓐꓯ ꓘꓶ ꓟꓽ ꓥ꓿ ꓠꓲꓹ ꓟ ꓝꓲ ꓝꓲ ꓗꓹ ꓟ ꓦ ꓡꓱ ꓢꓴ ꓐꓴ ꓡꓰ ꓐꓯ ꓟ ꓐꓯ ꓘꓶ ꓟꓽ ꓥ꓿ ꓢꓲ ꓒꓽ ꓬꓰ-ꓢꓴ ꓬꓲ ꓝꓲ ꓛꓬ ꓡꓰ ꓐꓯ ꓔ ꓟ ꓐꓯ ꓘꓶ ꓥ ꓡꓳ꓿ ꓞꓳ ꓤ ꓕꓲ ꓐꓱ ꓟ ꓠꓬ ꓦ ꓡꓱ ꓚꓱꓹ ꓡꓰ ꓛꓲ ꓚꓱꓹ ꓟ ꓥ ꓟꓲ ꓙꓲˍ ꓟ ꓡꓰ ꓟꓸ ꓡꓳ꓿ ꓖꓳ ꓡꓱ ꓠꓬꓲ ꓦ ꓡꓱ ꓚꓱꓹ ꓡꓰ ꓛꓲ ꓚꓱꓹ ꓟ ꓔꓯ ꓦ ꓡꓱ ꓥ ꓟꓲ ꓐꓯ ꓦ ꓡꓱ ꓚꓱꓹ ꓖꓳ ꓟꓸ ꓔ ꓖꓶˍ ꓟ ꓡꓰ ꓐꓰ ꓙꓵꓻ ꓦꓲ ꓠꓬꓲ ꓔꓲ ꓔꓲ ꓡꓰ ꓫꓬꓼ ꓕꓵꓼ ꓥꓳ ꓐꓳ ꓐꓯ ꓠꓬ ꓖꓳ ꓟ ꓔꓯ ꓞꓳꓹ ꓥꓳ ꓐꓳ ꓐꓯ ꓠꓬ ꓡꓳ ꓬꓰ ꓕꓯ ꓠꓬ ꓪꓴ-ꓢ ꓛꓲ ꓣꓳ ꓔꓯ ꓗꓪ ꓞꓲ ꓬꓰ ꓥꓳ ꓐꓰ ꓙꓵꓻ ꓢꓴ ꓙꓳ ꓡꓳ꓿ ꓫꓬꓹ ꓪ ꓤ ꓐꓴ ꓢꓲ ꓒꓽ ꓬꓰ-ꓢꓴ ꓡꓰ ꓕꓱ ꓐꓯ ꓡ ꓟꓽ ꓐꓯ ꓡ꓿ ꓢꓲ ꓒꓽ ꓬꓰ-ꓢꓴ ꓐꓯ ꓠꓬ ꓬꓲ ꓗꓪ ꓐꓰ ꓟꓽ ꓥ ꓠꓬ ꓐꓹ ꓐ ꓔꓯ ꓗꓪ ꓞꓲ ꓬꓰ ꓟꓽ ꓓ ꓐꓰ ꓐꓯ ꓔ ꓡꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓔꓯ ꓙꓵꓻ ꓟ ꓗꓪ ꓐꓰ ꓡꓰ ꓟꓽ ꓥ ꓠꓬ ꓠꓱꓸ ꓐꓯ ꓦ ꓡꓱ ꓚꓱꓹ ꓮ ꓟꓬ ꓔꓴ ꓚꓱꓹ ꓙꓳ ꓥ ꓟꓲ ꓪꓴ-ꓢ ꓔꓯ ꓗꓪ ꓞꓲ ꓬꓰ ꓟꓽ ꓓ꓿ ꓬꓲ ꓪꓽ ꓙꓲˍ ꓟ ꓗꓷ ꓞꓲ ꓟꓸ ꓡꓯ ꓥ ꓟꓲ ꓪꓴ-ꓢ ꓔꓯ ꓗꓪ ꓞꓲ ꓬꓰ ꓟꓽ ꓓ꓿ ꓮ ꓡꓲ ꓗꓹ ꓠꓬꓲ ꓥ ꓡ꓿ ꓣꓳ ꓬꓲ-ꓩꓴ-ꓢꓴ ꓕꓳ ꓶ 1 ꓕꓱ 7 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓙꓲ-ꓢꓴ ꓠꓯꓸꓼ ꓗꓪ ꓣꓳ ꓠꓬ ꓬꓲ ꓫꓵꓽ ꓗꓪ ꓐꓰ ꓢꓴ ꓣꓴˍ ꓟ ꓐꓰ ꓛꓬꓻ ꓖꓴ ꓖꓽ ꓖꓶˍ ꓟ ꓙꓳˍ ꓡꓳ꓿ ꓕꓱ ꓟ ꓟꓲ ꓬꓲ ꓐꓳ ꓞꓹ ꓟ ꓣꓱꓽ ꓛꓰ ꓗꓪ ꓐꓰ ꓥ ꓡꓳ꓿ ꓣꓳ ꓝꓴꓲ ꓖꓽ ꓖꓶˍ ꓟ ꓛꓬꓻ ꓖꓴ ꓖꓽ ꓖꓶˍ ꓟ ꓟꓶ ꓠꓹ ꓟ ꓕꓱ ꓟ ꓠꓬ ꓣꓳ ꓔꓯ ꓢꓴ ꓢꓴ ꓠꓬ ꓟ ꓥ ꓢꓲ ꓒꓽ ꓬꓰ-ꓢꓴ ꓡꓰ ꓥ ꓡꓳ꓿ ꓣꓳ ꓔꓯ ꓝꓴꓲ ꓖꓽ ꓖꓶ ꓟꓶ ꓡꓰ ꓝꓲ ꓢꓴ ꓠꓬ ꓢꓲ ꓒꓽ ꓬꓰ-ꓢꓴ ꓡꓰ ꓥ ꓡꓳ꓿ ꓖꓳ ꓡꓱ ꓠꓬꓲ ꓢꓲ ꓒꓽ ꓬꓰ-ꓢꓴ ꓗꓪ ꓐꓰ ꓡꓰ ꓪꓴ-ꓢ ꓔꓯ ꓗꓪ ꓞꓲ ꓬꓰ ꓓ ꓡꓳ꓿ ꓮ ꓡꓲ ꓗꓹ ꓠꓬꓲ ꓥ ꓡ꓿ ꓣꓳ-ꓟ ꓕꓳ ꓶ 3 ꓕꓱ 23 ꓝꓲꓸ ꓗꓪ ꓐꓯˍ ꓟ ꓠꓬ ꓮꓽ ꓙꓵ ꓢꓴ ꓠꓬ ꓝꓴꓲ ꓬꓰ ꓗꓷ ꓠꓬꓲ ꓪꓴ-ꓢ ꓟꓬꓱ ꓓꓳꓽ ꓔꓯ ꓡꓯꓼ ꓟꓽ ꓞꓲ꓿ ꓖꓳ ꓡꓱ ꓠꓬꓲ ꓐꓶꓽ ꓞꓳ ꓠꓲꓽ ꓡ ꓢꓲ ꓪꓴ ꓦ ꓡꓱ ꓚꓱꓹ ꓗꓪ ꓬꓲ ꓪꓽ ꓟꓸ ꓘꓶꓽ ꓕꓲ ꓖ ꓕꓲ ꓘꓶꓽ ꓟ ꓙꓲˍ ꓟ ꓧꓹ ꓟ ꓙꓳˍ ꓥ ꓟꓲ ꓬꓲ ꓪꓽ ꓡ ꓞꓳ ꓠꓬ ꓘꓶꓻ ꓧꓹ ꓟ ꓡꓰ ꓐꓰ ꓗꓹ ꓥ ꓟꓲ ꓬꓲ ꓪꓽ ꓠꓬ ꓪꓴ-ꓢ ꓔꓯ ꓗꓪ ꓞꓲ ꓬꓰ ꓟꓽ ꓓ꓿ ꓮ ꓡꓲ ꓗꓹ ꓠꓬꓲ ꓥ ꓮꓽ ꓙꓵ ꓢꓴ ꓠꓬ ꓝꓴꓲ ꓬꓰ ꓗꓷꓳ꓾ ꓝꓴꓲ ꓬꓰ ꓗꓷ ꓢꓴ ꓠꓬ ꓪꓴ-ꓢ ꓟꓬꓱ ꓓꓳꓽ ꓔꓯ ꓡꓯꓼ ꓟꓽ ꓞꓲ ꓥ꓿ ꓖꓳ ꓡꓱ ꓠꓬꓲ ꓪꓴ-ꓢ ꓟꓬꓱ ꓓꓳꓽ ꓔꓯ ꓮ ꓕꓯ ꓟꓲ ꓡꓯꓼ ꓞꓲ ꓬꓰ ꓟꓽ ꓓ꓿ ꓬꓲ ꓪꓽ ꓮ ꓘꓶ ꓞꓲ ꓫꓬꓼ ꓕꓵꓼˍ ꓥ ꓟꓲ ꓬꓲ ꓪꓽ ꓮ ꓡꓲ ꓫꓵꓽ ꓔꓯ ꓙꓵꓻˍ ꓥ ꓟꓲ ꓢꓲ ꓒꓽ ꓬꓰ-ꓢꓴ ꓙꓲ-ꓢꓴ ꓔꓯ ꓟꓽ ꓙꓵꓻ ꓘꓳ ꓣꓴ ꓠꓬ ꓬꓲ ꓪꓽ ꓞꓲ ꓬꓰ ꓟꓽ ꓓ꓿ ꓫꓬꓹ ꓪ ꓤ ꓐꓴ ꓪꓴ-ꓢ ꓠꓬ ꓮꓽ ꓘꓶꓸ ꓢꓲꓽ ꓫꓬ ꓟ ꓑꓳꓸ ꓓꓴ ꓠꓬꓲ ꓝꓴꓲ ꓕꓲ ꓔꓯꓹ ꓬꓲ ꓔ ꓥ ꓟꓲ ꓪꓴ-ꓢ ꓟꓲꓽ ꓙꓬ ꓗꓪ ꓞꓲ ꓬꓰ ꓟꓽ ꓓ꓿ ꓪꓴ-ꓢ ꓟꓲꓽ ꓙꓬ ꓗꓪ ꓞꓲ ꓬꓰ ꓪꓴꓸ ꓐꓰ ꓠꓬ ꓡꓰ ꓗꓷ ꓡꓯ꓿ ꓮꓸ ꓔꓳꓸ ꓪꓽ ꓗꓶꓸ ꓐꓬ ꓔꓬ ꓟ ꓒ ꓕꓲ ꓗꓪ ꓔꓬ ꓟ ꓕꓳ ꓶ ꓒꓬꓽ ꓡꓰ ꓐꓰ ꓮꓸ ꓔꓳꓸ ꓐꓬ ꓟ ꓐꓬ ꓜꓽ ꓔꓬ ꓟ ꓘꓳ ꓣꓴ ꓟꓶ ꓡ ꓥꓳ꓿ ꓐꓬ ꓟꓶ ꓬꓰ ꓥꓳ꓿ ꓪꓴ-ꓢ ꓬꓲ ꓢꓲꓽ ꓫꓬ ꓟ ꓠꓬ ꓕꓱ ꓘꓶ ꓞꓲ ꓪꓽ ꓠꓬꓲ ꓟ ꓑꓳꓸ ꓓꓴ ꓕꓱ ꓘꓶ ꓞꓲ ꓐꓱ ꓡꓱ ꓟ ꓑꓳꓸ ꓓꓴ ꓠꓬꓲ ꓟꓽ ꓢꓲ ꓟꓽ ꓫꓬ ꓮ ꓔꓯ ꓥ ꓟꓲ ꓪꓴ-ꓢ ꓟꓲ ꓙꓬ ꓗꓪ ꓙꓰ ꓟꓽ ꓔ ꓐꓰ ꓐꓯ ꓡꓳ꓿ ꓖꓳ ꓡꓱ ꓠꓬꓲ ꓫꓬꓹ ꓪ ꓤ ꓟꓲ ꓠꓬ ꓞꓳ ꓤ ꓙꓵ ꓠꓬ ꓝꓴꓲ ꓬꓰ ꓢꓴ ꓥ ꓟ ꓑꓳꓸ ꓓꓴ ꓠꓬꓲ ꓝꓴꓲ ꓙꓳ ꓢꓴ ꓥ ꓟ ꓑꓳꓸ ꓓꓴ ꓪꓴ-ꓢ ꓟꓲ ꓙꓬ ꓗꓪ ꓠꓲꓹ ꓒꓳꓹ ꓠꓲꓹ ꓙꓬ ꓟ ꓝꓴꓲ ꓙꓳ ꓢꓴ ꓥ ꓟ ꓝꓴꓲ ꓙꓳ ꓢꓴ ꓡꓰ ꓥ ꓟ ꓑꓳꓸ ꓓꓴ ꓠꓬꓲ ꓢꓲ ꓒꓽ ꓬꓰ-ꓢꓴ ꓙꓲ-ꓢꓴ ꓡꓰ ꓢꓴ ꓣꓴ ꓖꓶ ꓟ ꓢꓲ ꓒꓽ ꓬꓰ-ꓢꓴ ꓙꓲ-ꓢꓴ ꓬꓲ ꓫꓵꓽ ꓗꓪ ꓐꓰ ꓠꓬꓲ ꓣꓳ ꓝꓴꓲ ꓡꓰ ꓞꓲꓽ ꓫꓬ ꓖꓶ ꓟ ꓟꓽ ꓘꓳ ꓣꓴ ꓟꓶ ꓡꓰ ꓢꓴ ꓠꓬ ꓪꓴ-ꓢ ꓟꓲ ꓙꓬ ꓗꓪ ꓞꓲ ꓬꓰ ꓟꓽ ꓓ꓿ ꓮ ꓗꓷ ꓞꓲ ꓫꓬꓼ ꓕꓯ ꓥ ꓟꓲ ꓞꓲ ꓬꓰ ꓟꓽ ꓓ꓿ ꓮ ꓗꓷ ꓞꓲ ꓧꓹ ꓥ ꓟꓲ ꓞꓲ ꓬꓰ ꓟꓽ ꓓ꓿ ꓪꓴ-ꓢ ꓬꓲ ꓐꓱ ꓡꓱ ꓟ ꓟꓬꓱ ꓓꓳꓽ ꓡꓰ ꓬꓲ ꓪꓽ ꓠꓬꓲ ꓟ ꓕꓱ ꓟ ꓡꓰ ꓐꓬ ꓜꓽ ꓡꓰ ꓖꓴ ꓥꓳ꓿ ꓪꓴ-ꓢ ꓟꓲ ꓙꓬ ꓗꓪ ꓦꓰꓼ ꓔ ꓟ ꓐ ꓡ꓿ ꓢꓲ ꓒꓽ ꓬꓰ-ꓢꓴ ꓙꓲ-ꓢꓴ ꓔꓯ ꓙꓵꓻ ꓘꓳ ꓣꓴ ꓢꓴ ꓡꓰ ꓬꓲ ꓫꓵꓽ ꓗꓪ ꓐꓰ ꓣꓳ ꓔꓯ ꓞꓲꓼ ꓫꓬ ꓖꓶ ꓗꓷ ꓠꓬꓲ ꓪꓴ-ꓢ ꓟꓲ ꓙꓬ ꓗꓪ ꓬꓲ ꓫꓵꓽ ꓑꓶꓸ ꓓꓴ ꓠꓬꓲ ꓣꓳ ꓦꓰꓼ ꓔꓬ ꓐ ꓡ ꓟ ꓥ ꓡꓳ꓿ ꓬꓲ ꓔꓯ ꓠꓷꓼ ꓙꓰ ꓐ ꓡ ꓟ ꓥ ꓡꓳ꓿ ꓖꓳ ꓡꓱ ꓠꓬꓲ ꓫꓬꓹ ꓧꓪ ꓤ ꓐꓴ ꓣꓳ-ꓕꓱ ꓕꓱ ꓗꓪ ꓡꓳꓸ ꓠꓬꓲ ꓠꓬ ꓣꓳ-ꓕꓱ ꓠꓬ ꓪꓴ-ꓢ ꓡꓰ ꓬꓲ ꓐꓱ ꓶ ꓜꓽ ꓖꓶ ꓗꓷ ꓔ ꓟ ꓫꓵꓽ ꓕꓲ ꓧꓪ ꓕꓲ ꓢꓴ ꓣꓴ ꓢꓴ ꓔꓯ ꓙꓰ ꓢꓲ ꓠꓬꓲ ꓬꓲ ꓔꓯ ꓢꓴ ꓣꓴ ꓢꓴ ꓠꓹ ꓟ ꓓꓰꓽ ꓟ ꓡꓰ ꓐꓰ ꓪꓴ-ꓢ ꓡꓰ ꓟꓲ ꓠꓯ ꓞꓳ ꓤ ꓔꓯ ꓢꓴ ꓣꓴ ꓠꓹ ꓟ ꓙ ꓖꓴ ꓕꓲ ꓚꓱꓹ ꓡꓰ ꓖꓶ ꓔ ꓟ ꓢꓴ ꓣꓴ ꓢꓴ ꓕꓲ ꓣꓳ ꓟ ꓖꓳ ꓟ ꓠꓬ ꓢꓲ ꓒꓽ ꓬꓰ-ꓢꓴ ꓙꓲ-ꓢꓴ ꓡꓰ ꓥ ꓡꓳ꓿ ꓟꓲ ꓠꓯ ꓞꓳ ꓤ ꓮꓽ ꓟ ꓥ ꓟꓲ ꓢꓲ ꓒꓽ ꓬꓰ-ꓢꓴ ꓙꓲ-ꓢꓴ ꓗꓪ ꓐꓰ ꓡꓰ ꓟꓽ ꓥ ꓠꓬ ꓐꓹ ꓐ ꓔꓯ ꓗꓪ ꓞꓲ ꓬꓰ ꓟꓽ ꓓ꓿ ꓖꓳ ꓡꓱ ꓠꓬꓲ ꓣꓳ ꓢꓲ ꓒꓽ ꓬꓰ-ꓢꓴ ꓔꓯ ꓙꓵꓻ ꓘꓳ ꓣꓴ ꓢꓴ ꓠꓬ ꓬꓲ ꓫꓵꓽ ꓔꓯ ꓦ ꓡꓱ ꓐꓳ ꓢꓴ ꓠꓬ ꓣꓳ ꓪꓴ-ꓢ ꓟꓲꓽ ꓙꓬ ꓗꓪ ꓞꓲ ꓬꓰ ꓓ ꓟ ꓥ ꓡꓳ꓿ ꓣꓳ ꓔꓯ ꓕꓱ ꓡꓱ ꓐꓰ ꓢꓴ ꓣꓴ ꓖꓶ ꓡ ꓟ ꓠꓬ ꓪꓴ-ꓢ ꓬꓲ ꓣꓱꓽ ꓛꓰ ꓗꓪ ꓐꓰ ꓥ ꓡꓳ꓿ ꓖꓳ ꓡꓱ ꓠꓬꓲ ꓬꓲ ꓔꓯ ꓮ ꓕꓯ ꓥ ꓟꓲ ꓫꓸ ꓟꓳ ꓓꓴ ꓬꓰ ꓡꓯ ꓫꓬꓹ ꓧꓪ ꓤ ꓐꓴ꓿ ꓝꓮꓲ ꓠꓬ ꓫꓬꓹ ꓧꓪ ꓤ ꓐꓴ꓿ ꓣꓳ ꓕꓱ ꓕꓱ ꓟ ꓠꓬ ꓪꓴ-ꓢ ꓡꓰ ꓬꓲ ꓐꓱ ꓶ ꓙꓽ ꓖꓶ ꓗꓷ ꓔ ꓟ ꓫꓵꓽ ꓕꓲ ꓧꓪ ꓕꓲ ꓢꓴ ꓣꓴ ꓢꓴ ꓔꓯ ꓢꓴ ꓣꓴ ꓙꓰ ꓠꓹ ꓟ ꓐꓯ ꓙꓰ ꓟ ꓗꓪ ꓜꓲ ꓣꓳ ꓟꓬ ꓑꓬ ꓓꓴ ꓙꓳ ꓟ ꓡꓰ ꓐꓰ ꓮ ꓘꓶ ꓜꓲ ꓣꓳ ꓓꓴ ꓙꓳ ꓟ ꓡꓰ ꓐꓰ ꓮ ꓟꓶ ꓣꓳ ꓦ ꓡꓱ ꓢꓴ ꓐꓴ ꓥ ꓟꓲ ꓣꓳ ꓔꓯ ꓢꓴ ꓣꓴ ꓢꓴ ꓚꓴ ꓢꓲ ꓒꓽ ꓬꓰ-ꓢꓴ ꓙꓲ-ꓢꓴ ꓔꓯ ꓙꓵꓻ ꓟ ꓗꓪ ꓬꓲ ꓠꓯꓸꓼ ꓗꓪ ꓔꓬ ꓟ ꓗꓪ ꓣꓳ ꓟꓲ ꓠꓯ ꓗꓪ ꓫꓬꓸ ꓔꓯ ꓕꓯ ꓜꓲ ꓣꓳ ꓓꓴ ꓙꓳ ꓡꓳ꓿ ꓣꓳ ꓮ ꓡꓲ ꓕꓲ ꓗꓴꓷꓼ ꓗꓪ ꓔꓬ ꓢꓴ ꓥ ꓟꓲ ꓮ ꓡꓲ ꓕꓲ ꓟꓵꓽ ꓗꓪ ꓔꓬ ꓢꓴ ꓥ ꓟꓲ ꓗꓴꓷꓼ ꓙꓵꓽ ꓢꓴ ꓐꓴ ꓡꓰ ꓦ ꓡꓱ ꓢꓴ ꓐꓴ ꓔꓯ ꓕꓲ ꓫꓵꓽ ꓟꓽ ꓥ ꓕꓲ ꓫꓵꓽ ꓗꓪ ꓐꓰ ꓘꓶꓻ ꓜꓽ ꓟ ꓠꓬꓲ ꓤꓲ ꓟ ꓥ ꓠꓬ ꓖꓳ ꓗꓪ ꓔꓬ ꓟ ꓡ ꓞꓳ ꓑ ꓫꓬꓼ ꓐꓴ ꓡꓰ ꓣꓳ ꓔꓯ ꓠꓬꓲ ꓤꓲ ꓟ ꓪꓽ ꓘꓴ ꓦꓲ ꓟ ꓖꓶ ꓫꓬꓹ ꓟ ꓥ ꓣꓳ ꓢꓲꓽ ꓫꓬ ꓕꓳ ꓶ ꓔꓯ ꓞꓳ ꓦ ꓟ ꓥ ꓣꓳ ꓥ ꓠꓬ ꓦ ꓡꓱ ꓚꓱꓹ ꓗꓪ ꓙꓵꓻ ꓚꓱꓹ ꓗꓪ ꓪꓴꓸ ꓓꓵ ꓕꓱ ꓚꓱꓹ ꓗꓪ ꓕꓲ ꓫꓵꓽ ꓫꓵꓽ ꓘꓶꓻ ꓡꓶꓽ ꓟ ꓥ ꓣꓳ ꓠꓬꓲ ꓤꓲ ꓔ ꓟ ꓥ ꓣꓳ ꓗꓹ ꓔ ꓟ ꓥ ꓣꓳ ꓕꓱ ꓡꓱ ꓐꓰ ꓙꓳ ꓟ ꓥ꓿ ꓝꓲ ꓠꓬ ꓦ ꓡꓱ ꓢꓴ ꓐꓴ ꓔꓯ ꓥ ꓟꓲ ꓓꓶꓽ ꓠꓬꓲ ꓔꓲꓸ ꓠꓬꓲ ꓬꓰ ꓟ ꓥ ꓟꓲ ꓙꓳ ꓡꓳ꓿ ꓫꓬꓹ ꓟ ꓥ ꓟꓲ ꓙꓳ ꓡꓳ꓿ ꓝꓲ ꓠꓬ ꓟꓽ ꓦ ꓡꓱ ꓢꓴ ꓗꓳ ꓡꓳ ꓗꓪ ꓐꓰ ꓠꓬꓲ ꓦ ꓡꓱ ꓡ ꓢꓴ ꓔꓯ ꓠꓬ ꓬꓲ ꓪꓽ ꓚꓲ ꓛꓬ ꓮ ꓐꓽ ꓮ ꓟ ꓡꓰ ꓓꓶꓽ ꓡ ꓟ ꓔꓲꓸ ꓡ ꓟ ꓮꓽ ꓔꓳ ꓔꓳ ꓬꓰ ꓖꓶ ꓡ ꓟ ꓙꓳ꓿ ꓤ ꓠꓱ ꓟꓽ ꓢꓪꓸ ꓐꓰ ꓦꓲ ꓠꓬꓲ ꓦꓲ ꓪ ꓖꓼ ꓓꓳ ꓗꓷ ꓡ ꓟ ꓟꓲ ꓙꓳ꓿ ꓮꓽ ꓔꓳ ꓔꓳ ꓐꓯ ꓮꓽ ꓔꓳ ꓔꓳ ꓙꓱꓽ ꓡ ꓟ ꓥ ꓟꓲ ꓮꓽ ꓟꓬꓸ ꓔꓳ ꓙꓳˍ ꓡꓳ ꓐꓰ ꓮ ꓟꓶ ꓣꓳ ꓩꓰ-ꓢꓲ-ꓐꓴ ꓗꓪ ꓟꓽ ꓦ ꓡꓱ ꓢꓴ ꓗꓪ ꓐꓰ ꓠꓬꓲ ꓦ ꓡꓱ ꓢꓴ ꓒꓱꓼ ꓡ ꓢꓴ ꓬꓲ ꓪꓽ ꓮ ꓡꓲ ꓐꓰ ꓠꓬꓲ ꓦ ꓡꓱ ꓡ ꓟ ꓮ ꓡꓲ ꓐꓰ ꓔꓳ ꓙꓳ ꓗꓷ ꓟ ꓢꓷꓸ ꓙ ꓟꓳ ꓙ ꓟ ꓔꓯ ꓡꓳꓸ ꓠꓬꓲ ꓗꓷ ꓔꓯ ꓕꓲ ꓣꓳ ꓡꓰ ꓕꓲ ꓣꓳ ꓕꓱ ꓡꓱ ꓐꓰ ꓐꓯ ꓔ ꓟ ꓔꓯ ꓡꓳꓸ ꓟꓳˍ ꓡꓳ꓿ ꓫꓵꓽ ꓧꓪ ꓤ ꓐꓴ ꓟꓽ ꓦ ꓡꓱ ꓢꓴ ꓗꓪ ꓐꓰ ꓦ ꓡꓱ ꓢꓴ ꓒꓱꓼ ꓡ ꓢꓴ ꓠꓬ ꓟꓬꓽ ꓠꓬꓲ ꓢ ꓙꓵ ꓟꓶ ꓙꓲ ꓙꓳ ꓮꓽ ꓘꓶꓸ ꓔꓳ ꓙꓳˍ ꓡꓳ꓿ ꓖꓳ ꓡꓱ ꓥ ꓟꓲ ꓣꓳ ꓠꓬ ꓣꓳ ꓔꓯ ꓢꓴ ꓣꓳ ꓢꓴ ꓣꓳ ꓔꓯ ꓫꓵꓽ ꓕꓲ ꓧꓪ ꓕꓲ ꓢꓴ ꓣꓳ ꓢꓴ ꓬꓲ ꓓꓴ ꓡꓯꓼ ꓠꓯꓸ ꓗꓪ ꓗꓪ ꓫꓸ ꓑꓬ ꓟ ꓗꓪ ꓐꓰ ꓣꓳ ꓕ ꓠꓽ ꓗꓷ ꓡꓯ꓿ ꓬꓲ ꓔꓯ ꓡꓯꓼ ꓫꓵ ꓣꓳ ꓦ ꓡꓱ ꓐꓳ ꓡꓯ꓿ ꓮ ꓡꓱ ꓗꓹ ꓠꓬꓲ ꓕꓱ ꓘꓶ ꓞꓲ ꓦ ꓡꓱ ꓐꓳ ꓠ ꓗꓹ ꓡ ꓐꓯ ꓠꓬ ꓣꓳ ꓔꓯ ꓢꓴ ꓣꓳ ꓢꓴ ꓫꓵꓽ ꓕꓲ ꓧꓪ ꓕꓲ ꓢꓴ ꓣꓳ ꓢꓴ ꓚꓬꓴ ꓢꓴ ꓒꓽ ꓬꓰ-ꓢꓴ ꓙꓲ-ꓢꓴ ꓕꓱ ꓟ ꓠꓬ ꓐꓳ-ꓮ-ꓢꓲ ꓕꓯ ꓫꓵ ꓦ ꓡꓱ ꓐꓳ ꓓ ꓟ ꓥ ꓡꓳ꓿ ꓣꓴ-ꓕꓱ ꓠꓬ ꓐꓳ-ꓮ-ꓢꓲ ꓬꓲ ꓦ ꓡꓱ ꓐꓳ ꓓ ꓟ ꓔꓯ ꓢꓷꓸˍ ꓟ ꓑꓶꓸ ꓓꓴ ꓠꓬꓲ ꓐꓳ-ꓮ-ꓢꓲ ꓔꓯ ꓠꓷꓼ ꓙꓰ ꓑꓶꓸˍ ꓡꓳ꓿ ꓐꓳ-ꓮ-ꓢꓲ ꓔꓯ ꓗꓪ ꓙꓰ ꓑꓶꓸˍ ꓡꓳ꓿ ꓢ ꓗꓪ ꓢ ꓟꓲ ꓥ ꓟꓲ ꓬꓲ ꓔꓯ ꓦ ꓡꓱ ꓐꓳˍ ꓡꓳ꓿ ꓖꓳ ꓟ ꓕꓯ ꓫꓵꓻ ꓢꓲ ꓒꓽ ꓬꓰ-ꓢꓴ ꓙꓲ-ꓢꓴ ꓠꓬ ꓮꓽ ꓘꓶꓸ ꓦ ꓡꓱ ꓐꓳ ꓓ ꓟ ꓥ ꓡꓳ꓿ ꓮ ꓡꓲ ꓗꓹ ꓠꓬꓲ ꓥ ꓬꓲ ꓚꓲ ꓛꓬ ꓖꓳ ꓓꓱ ꓖꓶ ꓦꓲ ꓠꓬꓲ ꓬꓲ ꓚꓲ ꓛꓬ ꓫꓵꓽ ꓗꓪ ꓐꓰ ꓣꓳ ꓔꓯ ꓢꓴ ꓣꓳ ꓗꓷ꓾ ꓣꓳ ꓔꓯ ꓕꓱ ꓘꓶ ꓞꓲ ꓫꓱꓸ ꓤ ꓟ ꓕꓱ ꓘꓶ ꓞꓲ ꓠꓲꓹ ꓠꓵ ꓟ ꓑꓶꓸ ꓓꓴ ꓠꓬꓲ ꓣꓳ ꓔꓯ ꓟꓽ ꓧ ꓟ ꓬꓰ ꓖꓶ ꓡ ꓓꓴ ꓮꓸ ꓫꓵ ꓟꓲ ꓟꓽ ꓙꓳ꓿ ꓬꓲ ꓚꓲ ꓛꓬ ꓫꓬꓼ ꓟꓬ ꓡꓶꓸ ꓖꓶ ꓗꓷ ꓝꓲ ꓖꓶ ꓓꓴ ꓝꓲ ꓠꓱꓸ ꓐꓯ ꓟꓽ ꓙꓳ꓿ ꓫꓵꓽ ꓧꓪ ꓤ ꓐꓴ ꓖꓶ ꓠꓬꓲ ꓢꓲ ꓒꓽ ꓬꓰ-ꓢꓴ ꓔꓯ ꓙꓰ ꓥꓳ ꓐꓳ ꓐꓯ ꓠꓬ ꓣꓳ ꓠꓬ ꓬꓲ ꓠꓯꓸꓼ ꓗꓪ ꓔꓬ ꓥꓳ ꓐꓳ ꓐꓯ ꓠꓬ ꓟꓲ ꓠꓯ ꓗꓪ ꓫꓸ ꓓꓴ ꓘꓶꓻ ꓡꓶꓽ ꓓꓴ ꓔꓳꓹ ꓜꓳꓽ ꓡ ꓥ ꓟꓲ ꓬꓲ ꓠꓬ ꓣꓳ ꓔꓯ ꓟꓽ ꓧ ꓟ ꓬꓰ ꓖꓶ ꓔꓬ ꓟ ꓟꓽ ꓥ꓿ ꓮ ꓐꓶ ꓟꓲ ꓠꓯ ꓗꓪ ꓠꓻ ꓓꓱꓽ ꓓꓽ ꓟ COVID-19 ꓕꓱ ꓟ ꓔꓳꓹ ꓜꓳꓽ ꓦꓲ ꓠꓬꓲ ꓦ ꓡꓱ ꓢꓴ ꓐꓴ ꓢ ꓙꓵ ꓔꓬ ꓟ ꓥ ꓟꓲ ꓮꓽ ꓟꓬꓸ ꓙꓳ ꓡꓳ꓿ ꓕꓲ ꓐꓱ ꓟ ꓠꓬ ꓫꓵꓻ ꓗꓹ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓣꓳ ꓔꓯ ꓟꓽ ꓧ ꓟ ꓬꓰ ꓖꓶ ꓔꓬ ꓟ ꓟꓽ ꓥ꓿ ꓫꓵꓽ ꓧꓪ ꓤ ꓐꓴ ꓕꓱ ꓡꓱ ꓫꓵꓽ ꓔꓳꓹ ꓜꓳꓽ ꓟ ꓑꓶꓸ ꓓꓴ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓐꓳ ꓟ ꓕꓽ ꓠꓽ ꓗꓷ꓿ ꓮ ꓡꓲ ꓗꓹ ꓠꓬꓲ ꓥ ꓬꓲ ꓚꓲ ꓛꓬ ꓖꓳ ꓓꓱ ꓖꓶ ꓗꓹ ꓗꓪ ꓞꓲ ꓬꓲ ꓚꓲ ꓛꓬ ꓫꓵꓽ ꓧꓳꓸ ꓬꓰ ꓗꓪ ꓞꓲ ꓣꓳ ꓔꓯ ꓠꓲꓹ ꓠꓵ ꓟ ꓟꓳꓸ ꓖꓶ ꓗꓷ꓿ ꓕꓱ ꓟ ꓔꓯ ꓫꓵꓽ ꓪꓴꓽ ꓟ ꓠꓵ ꓠꓲꓹ ꓟꓳꓸ ꓖꓶ ꓓꓴ ꓝꓲ ꓟꓽ ꓙꓳ꓿ ꓫꓵꓽ ꓧꓪ ꓤ ꓐꓴ ꓖꓳ ꓡꓱ ꓠꓬꓲ ꓬꓲ ꓡꓯꓼ ꓐꓳ ꓔꓴ ꓓꓴ ꓔꓯ ꓡꓳꓸ ꓔ ꓢꓲ ꓠꓬꓲ ꓣꓳ ꓠꓬ ꓟꓲ ꓠꓯ ꓗꓪ ꓔꓳꓹ ꓜꓳꓽ ꓟ ꓘꓶꓻ ꓡꓶꓽ ꓓꓴ ꓢꓸ ꓓꓴ ꓠꓻ ꓓꓴ ꓒꓬꓽ ꓓꓴ ꓕꓱ ꓟ ꓔꓯ ꓣꓳ ꓗꓳꓸ ꓙꓰ ꓝꓲ ꓗꓳꓸ ꓙꓰ ꓝꓲ ꓐ ꓡ ꓝꓲ ꓡꓯ꓿ ꓡꓳꓹ ꓬꓰ ꓗꓪ ꓞꓲ ꓣꓳ ꓬꓲ ꓔꓯ ꓦ ꓡꓱ ꓐꓳ ꓢꓲ ꓠꓬꓲ ꓬꓲ ꓔꓯ ꓥꓳ ꓡꓳꓸ ꓓꓴ ꓬꓰ ꓡꓯ꓿ ꓮ ꓗꓪ ꓞꓲ ꓥꓳ ꓡꓳꓸ ꓓꓴ ꓬꓰ꓾ ꓮ ꓟꓶ ꓗꓪ ꓞꓲ ꓥꓳ ꓡꓳꓸ ꓓꓴ ꓬꓰ ꓐꓯ ꓠꓬ ꓣꓳ-ꓟ ꓕꓶ 8 ꓕꓱ 22 ꓕꓱ ꓐꓰ 22 ꓝꓲ ꓐꓰ 23 ꓝꓲ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓚꓰꓼ ꓔ ꓟ ꓥ ꓕ ꓑꓳ ꓮ ꓟꓶ ꓗꓪ ꓞꓲ ꓕꓲ ꓡꓬ ꓐꓰ ꓦꓵꓻ ꓠ ꓜꓲꓽ ꓢꓲ ꓠꓬꓲ ꓠꓻ ꓪꓴꓽ ꓠ ꓐꓶꓽ ꓔꓬ ꓟ ꓣꓳ ꓢꓷꓸ ꓡꓳ꓿ ꓕꓱ ꓟ ꓡꓰ ꓟꓽ ꓞꓲ ꓢꓲꓽ ꓫꓬ ꓟ ꓦ ꓜ ꓪꓴꓸ ꓟꓶ ꓢꓴ ꓣꓳꓽˍ ꓟꓲ ꓚꓲ ꓛꓬ ꓠꓲꓹ ꓟ ꓠꓯꓸꓼ ꓗꓪ ꓠꓻ ꓪꓴꓽ ꓢꓲ ꓤ ꓙꓵꓽ ꓪ ꓔꓯ ꓡꓳꓺ ꓠꓬꓹ ꓔꓬ ꓡꓳ꓿ ꓕꓱ ꓟ ꓠꓬ ꓣꓳ ꓖꓳ ꓓꓱ ꓢꓴ ꓣꓳ ꓟꓶˍ ꓟ ꓔꓯ ꓐꓯˍ ꓡꓳ꓿ ꓕꓱ ꓗꓪ ꓐꓳ ꓔ ꓟ ꓠꓬ ꓫꓵꓽ ꓥ꓾ ꓣꓳ ꓟꓲ ꓠꓯ ꓗꓪ ꓚꓰꓼ ꓔ ꓟ ꓚꓰꓼ ꓫꓵꓽ ꓚꓰꓼ ꓙꓰ ꓮꓽ ꓙꓵ ꓠꓬ ꓛꓵꓽ ꓡꓰ ꓐꓬ ꓡꓯꓸ ꓟ ꓗꓪ ꓐꓰ ꓪꓴ-ꓢ ꓡꓰ ꓬꓲ ꓪꓽ ꓔꓯ ꓢꓴ ꓣꓳ ꓓꓳ ꓡ ꓠꓹ ꓟ ꓚꓬꓴ ꓓꓳ ꓡ ꓠꓹ ꓟ ꓦꓬꓼ ꓠꓬꓲ ꓔꓯ ꓦꓴ ꓠꓯꓸ ꓔꓬ ꓣꓳ꓿ ꓖꓳ ꓟ ꓕꓯꓽ ꓫꓵ ꓣꓳ ꓠꓬ ꓣꓳ ꓢꓲꓽ ꓫꓬ ꓟ ꓦ ꓜ ꓪꓴꓸ ꓟꓶ ꓢꓴ ꓐꓯˍ ꓟ ꓠꓬ ꓢꓲ ꓒꓽ ꓬꓰ-ꓢꓴ ꓔꓯ ꓙꓵꓻ ꓘꓳ ꓣꓴ ꓢꓴ ꓣꓳ ꓠꓲꓹ ꓟ ꓠꓯꓸꓼ ꓗꓪ ꓐꓰ ꓠꓬ ꓮ ꓡꓲ ꓫꓵꓽ ꓔꓯ ꓦꓴ ꓠꓯꓸ ꓔꓬ ꓤ ꓙꓵꓽ ꓪ ꓔꓯ ꓡꓳꓺ ꓠꓬꓹ ꓔꓬ ꓡꓳ꓿ ꓕꓱ ꓟ ꓠꓬ ꓫꓵꓽ ꓔꓯ ꓐꓯ ꓣꓳ ꓖꓳ ꓓꓱ ꓕꓱ ꓟ ꓔꓯ ꓢꓴ ꓣꓳ ꓟꓶˍ ꓟ ꓦꓬꓼ ꓠꓬꓲ ꓔꓯ ꓡꓳꓺ ꓠꓬꓹ ꓔꓬ ꓡꓳ꓿ ꓣꓳ ꓖꓳ ꓓꓱ ꓕꓱ ꓟ ꓢ ꓙꓵ ꓟꓶ ꓙꓵ ꓗꓪ ꓟ COVID-19 ꓠꓻ ꓡ ꓗꓪ ꓟ ꓦꓲ ꓟꓶ ꓘꓳ ꓓꓳ ꓡ ꓕꓯ ꓢ ꓙꓵ ꓟꓶ ꓙꓵ ꓗꓪ ꓟ ꓢꓴ ꓡꓰ ꓮ ꓔꓳ ꓔꓳ ꓬꓰ ꓡ ꓕꓯ ꓠꓻ ꓡꓰ ꓗꓪ ꓟ ꓠꓬꓲ ꓪ ꓔꓲ ꓡꓰ ꓔꓳ ꓡ ꓕꓯ ꓣꓳ ꓢ ꓙꓵ ꓡꓰ ꓗꓪ ꓟ ꓕꓱ ꓡꓱ ꓫꓵꓽ ꓖꓳ ꓓꓱ ꓗꓪ ꓐꓰ ꓪꓴ-ꓢ ꓡꓰ ꓣꓳ ꓔꓯ ꓢꓴ ꓣꓳ ꓓꓳ ꓡ ꓢꓲ ꓠꓬꓲ ꓫꓵꓻ ꓟꓽ ꓗꓴꓸ ꓟ ꓠꓻ ꓟꓽ ꓗꓴꓸ ꓟ ꓢ ꓙꓵ ꓟꓽ ꓗꓴꓸ ꓟ ꓕꓲ ꓞꓲꓼ ꓕꓲ ꓑ ꓐꓱ ꓡꓱ ꓡꓱ ꓗꓹ ꓛꓲˍ ꓟ ꓪꓴ-ꓢ ꓬꓲ ꓟꓬꓱ ꓓꓳꓽ ꓐꓱ ꓡꓱ ꓡꓱ ꓟ ꓙꓳˍ ꓟ ꓟꓴꓽ ꓗꓪ ꓫꓵꓽ ꓟꓲ ꓠꓯ ꓫꓵꓽ ꓗꓪ ꓧꓳꓽ ꓓꓵꓽ ꓬꓰ ꓕꓲ ꓠꓬꓲ ꓗꓪ ꓞꓲ ꓖꓳ ꓕꓲ ꓠꓬꓲ ꓗꓪ ꓞꓲ ꓣꓳ ꓫꓵꓻ ꓗꓪ ꓟ ꓠꓻ ꓗꓪ ꓟ ꓖꓳ ꓓꓱ ꓕꓱ ꓟ ꓔꓯ ꓢꓴ ꓣꓴ ꓢꓲ ꓠꓬꓲ ꓫꓵꓻ ꓟꓽ ꓗꓴꓸ ꓟ ꓠꓻ ꓟꓽ ꓗꓴꓸ ꓟ ꓢ ꓙꓵ ꓟꓽ ꓗꓴꓸ ꓟ ꓖꓳ ꓓꓱ ꓖꓶ ꓡ ꓕꓲ ꓠꓬꓲ ꓗꓪ ꓢꓲ ꓣꓳ ꓠꓬ ꓪꓴ-ꓢ ꓔꓯ ꓮ ꓡꓲ ꓬꓰ ꓡꓯ ꓐꓯ ꓬꓲ ꓔꓯ ꓥꓳ ꓡꓳꓸ ꓔꓬ ꓓꓴ ꓬꓰ ꓡꓯ ꓐꓰ ꓣꓳ ꓟ ꓕꓶꓻ ꓗꓪ ꓐꓰ ꓣꓳ ꓔꓯ ꓕꓱ ꓡꓱ ꓐꓰ ꓫꓬꓼ ꓖꓶ ꓡ ꓡꓳ꓿ ꓖꓳ ꓡꓱ ꓠꓬꓲ ꓣꓳ ꓠꓬ ꓟꓲ ꓠꓯ ꓗꓪ ꓔꓳꓹ ꓜꓳꓽˍ ꓟ ꓮ ꓡꓲ ꓫꓵꓽ ꓔꓳꓹ ꓜꓳꓽˍ ꓥ ꓟꓲ ꓢꓲ ꓒꓽ ꓬꓰ-ꓢꓴ ꓙꓲ-ꓢꓴ ꓬꓲ ꓠꓱ ꓠꓲꓹ ꓔꓯ ꓦ ꓡꓱ ꓐꓳ ꓡ ꓢꓲ ꓠꓬꓲ ꓬꓲ ꓡꓰ ꓣꓳ ꓔꓯ ꓢꓴ ꓣꓴ ꓡ ꓕꓲ ꓠꓬꓲ ꓗꓪ ꓞꓲ ꓣꓳ ꓕꓶꓻ ꓕꓶꓻ ꓡꓰ ꓥꓳ ꓡꓳꓸ ꓔ ꓓꓴ ꓬꓰ ꓡꓯ ꓐꓰ ꓣꓳ ꓮꓽ ꓙꓵ ꓢꓲ ꓔꓯ ꓫꓬꓼ ꓖꓶ ꓠꓲꓹ ꓫꓵˍ ꓟ ꓥ ꓡꓳ꓿ ꓫꓬꓹ ꓡꓳ ꓐꓳ ꓣꓳ ꓕꓲ ꓕꓶꓻ ꓢ ꓕꓱ ꓗꓪ ꓠꓬ ꓣꓳ ꓓ-ꓪꓴ ꓟ ꓠꓬ ꓢꓲ ꓒꓽ ꓬꓰ-ꓢꓴ ꓙꓲ-ꓢꓴ ꓗꓪ ꓐꓰ ꓠꓬꓲ ꓪꓴ-ꓢ ꓔꓯ ꓮ ꓡꓲ ꓐꓰ ꓙꓰ ꓠꓯ ꓝꓲ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓠꓬ ꓣꓳ ꓜꓲꓼ ꓓꓴ ꓟꓬ ꓑꓬ ꓓꓴ ꓥ ꓟꓲ ꓔꓳꓹ ꓜꓳꓽ ꓡ ꓗꓪ ꓖꓳ ꓡꓱ ꓠꓬ ꓣꓳ ꓮ ꓡꓲ ꓐꓰ ꓬꓰ ꓠꓯ ꓐꓯˍ ꓟ ꓙ ꓖꓴ ꓡꓯꓸ ꓟꓳ ꓛꓰ ꓣꓳ ꓔꓯ ꓟꓸ ꓖꓶ ꓔ ꓡꓳ꓿ ꓝꓲ ꓣꓳ ꓕꓲ ꓕꓶꓻ ꓢ ꓕꓱ ꓠꓯꓸꓼ ꓗꓪ ꓣꓳ ꓔꓯ ꓟꓸ ꓖꓶ ꓡ ꓟ ꓝꓲ ꓕꓲ ꓜꓲꓽ ꓟ ꓠꓬ ꓫꓵꓽ ꓙꓳ ꓡ ꓐꓯ ꓠꓬ ꓣꓳ ꓪꓴ-ꓢ ꓤ ꓠꓱ ꓐꓴ ꓦꓲ ꓕꓴ ꓗꓪ ꓔꓲ ꓠꓬ ꓮꓽ ꓟ ꓔꓯ ꓦꓲ ꓕꓴ ꓗꓪ ꓔꓲ ꓠꓯꓹ ꓡ ꓮ ꓡꓲ ꓟ ꓔꓯ ꓢꓲ ꓠꓯꓹ ꓡ ꓮ ꓡꓲ ꓐꓰ ꓞꓳ ꓜꓳ ꓠꓯꓹ ꓡ ꓐꓯˍ ꓟ ꓕꓱ ꓟ ꓔꓯ ꓥ ꓟꓲ ꓟꓸ ꓖꓶ ꓔ ꓦꓲ ꓡꓳ꓿ ꓖꓳ ꓡꓱ ꓥ ꓟꓲ ꓠꓬꓲꓸ ꓟꓲ ꓛꓰ ꓠꓬꓲ ꓬꓲ ꓙꓵꓹ ꓟꓽ ꓙꓳ ꓟ ꓑꓶꓸ ꓓꓴ ꓠꓬꓲ ꓕꓱ ꓟ ꓔꓯ ꓟꓳꓸ ꓛꓰ ꓟꓽ ꓐꓯ ꓔꓬ ꓝꓲ ꓕꓲ ꓧꓪ ꓔꓯ ꓣꓳ ꓢꓳ ꓣꓴ ꓙꓰ ꓓꓴ ꓬꓰ ꓡꓯ꓿ ꓮ ꓟꓶ ꓠꓬ ꓟꓸ ꓟꓲ ꓕꓲ ꓝꓲꓸ ꓵ ꓢꓲ ꓠꓬꓲ ꓠꓬꓲꓸ ꓟꓲ ꓛꓰ ꓠꓬꓲ ꓟꓸ ꓟꓲ ꓚ ꓟ ꓔꓯ ꓠꓽ ꓗꓷ ꓓꓴ ꓬꓰ ꓥꓳ꓿ ꓟꓴꓽ ꓗꓪ ꓕꓶ 130 ꓚꓱꓹ 7 ꓝꓲꓸ ꓗꓪ ꓕꓱ ꓡꓱ ꓐꓳ ꓔ ꓡꓳ꓿ ꓬꓲ-ꓢꓷ-ꓡꓰꓳ꓾ ꓬꓰ-ꓧꓳ-ꓧꓪ ꓠꓯꓸꓼ ꓗꓪ ꓥꓳ ꓡꓳꓸ ꓠꓯꓹ ꓡꓳ꓿ ꓮ ꓡꓲꓳ ꓐꓯ ꓠꓬ ꓬꓰ-ꓧꓳ-ꓧꓪ ꓠꓯꓸꓼ ꓗꓪ ꓠꓲꓹ ꓜꓽ ꓟꓬ ꓗꓪ ꓟ ꓙꓳˍ ꓡꓳ꓿ ꓬꓲ ꓠꓯꓸꓼ ꓗꓪ ꓢꓴ ꓣꓴˍ ꓟ ꓣꓱꓽ ꓕꓲ ꓐꓳ ꓞꓹ ꓡꓳ꓿ ꓣꓳ ꓕꓲ ꓠꓲꓹ ꓟ ꓡꓰ ꓪꓽ ꓘꓴ ꓡꓯ꓿ ꓥꓪ ꓠꓴꓽ ꓔꓯ ꓠꓲꓹ ꓙꓽ ꓟꓬ ꓗꓳ ꓢꓴ ꓐꓹ ꓐ ꓪꓴ-ꓢꓺꓳ꓾ ꓢꓲ ꓒꓽ ꓬꓰ-ꓢꓴ ꓠꓴ ꓔꓯ ꓮꓽ ꓘꓶꓸ ꓫꓸ ꓟꓳ ꓐꓯ ꓖꓳ ꓟꓽ ꓓ꓿ ꓐꓹ ꓐꓳ ꓠꓴ ꓡꓰ ꓠꓴ ꓤ ꓔꓲ ꓔꓯ ꓝꓲ ꓩꓴ ꓡ ꓢꓲ ꓠꓬꓲ ꓥꓪ ꓠꓴꓽ ꓔꓯ ꓝꓴꓲ ꓗꓪ ꓐꓰ ꓢꓴ ꓣꓴ ꓓꓳ ꓡ ꓝꓲ꓾ ꓬꓲ ꓖꓳ ꓓꓱ ꓖꓶ ꓢꓲ ꓠꓬꓲ ꓬꓲ ꓫꓵꓽ ꓐꓶ ꓢꓲ ꓠꓬꓲ ꓥꓪ ꓠꓴꓽ ꓔꓯ ꓫꓴ ꓣꓴ ꓓꓳ ꓡ ꓠꓬ ꓮꓽ ꓘꓶꓸ ꓫꓸ ꓟꓳ꓿ ꓠꓴ ꓠꓲꓹ ꓣꓱꓽ ꓛꓰ ꓑꓶꓸ ꓓꓴ ꓠꓬꓲ ꓥ ꓡꓳ꓿ ꓥꓪ ꓠꓴꓽ ꓟꓶ ꓒꓵꓽ ꓠꓬꓲ ꓟꓽ ꓥ꓾ ꓥꓪ ꓠꓴꓽ ꓓꓻ ꓠꓬꓲ ꓟꓽ ꓥ꓾ ꓥꓪ ꓠꓴꓽ ꓐꓲ ꓠꓬꓲ ꓟꓽ ꓥ꓿ ꓠꓴ ꓣꓱꓽ ꓛꓰ ꓑꓶꓸ ꓓꓴ ꓠꓬꓲ ꓥ ꓡꓳ꓿ ꓠꓴ ꓠꓬ ꓥꓪ ꓠꓴꓽ ꓔꓯ ꓕꓱ ꓗꓷ ꓞꓲ ꓠꓲꓹ ꓠꓵ ꓢꓲ ꓠꓬꓲ ꓠꓴ ꓫꓬꓼ ꓟꓬ ꓖꓶ ꓗꓸ ꓗꓪ ꓞꓲ ꓥꓪ ꓠꓴꓽ ꓔꓯ ꓢꓴ ꓣꓴ ꓔ ꓠꓬꓲ ꓮ ꓟꓶ ꓟꓲ ꓠꓯ ꓗꓪ ꓥꓪ ꓠꓴꓽ ꓫꓸ ꓙꓵ ꓟꓶ ꓙꓵ ꓓꓴ ꓔꓳꓹ ꓜꓳꓽ ꓔꓯ ꓕꓯ ꓦ ꓡꓱ ꓢꓴ ꓥ ꓠꓬꓲ ꓔꓳꓹ ꓜꓳꓽˍ ꓟ ꓫꓸ ꓙꓵ ꓟꓶ ꓙꓵ ꓓꓴ ꓐꓰ ꓢꓲ ꓠꓬ ꓟꓲ ꓠꓯ ꓕꓱ ꓟ ꓗꓪ ꓫꓸ ꓔꓬ ꓫꓵꓽ ꓠꓬꓲ ꓔꓳꓹ ꓜꓳꓽˍ ꓟ ꓠꓻ ꓓꓴ ꓒꓬꓽ ꓓꓴ COVID-19 ꓡꓰ ꓐꓰ ꓠꓻ ꓓꓴ ꓒꓬꓽ ꓓꓴ ꓝꓲ ꓠꓬ ꓜꓽ ꓦꓲ ꓟꓶˍ ꓟ ꓔꓳꓹ ꓜꓳꓽˍ ꓟ ꓜꓲꓽ ꓓꓴ ꓟꓬ ꓑꓬ ꓓꓴ ꓔꓳꓹ ꓜꓳꓽˍ ꓟ ꓕꓱ ꓡꓱ ꓫꓵꓽ ꓑꓶꓸ ꓓꓴ ꓠꓬꓲ ꓪꓴ-ꓢ ꓠꓴ ꓔꓯ ꓦ ꓡꓱ ꓐꓳˍ ꓟ ꓕꓽ ꓐꓬ ꓡꓰ ꓝꓲ꓿ ꓠꓴ ꓔꓯ ꓠꓬ ꓥꓪ ꓠꓴꓽ ꓕꓶꓻ ꓕꓶꓻ ꓡꓰ ꓠꓬꓹ ꓔ ꓢꓲ ꓠꓬꓲ ꓥꓪ ꓠꓴꓽ ꓐꓬ ꓡꓰ ꓛꓵꓽ ꓡꓰ ꓗꓪ ꓟ ꓖꓳ ꓓꓱ ꓕꓱ ꓟ ꓔꓯ ꓢꓴ ꓣꓴ ꓡ ꓕꓲ ꓠꓬꓲ ꓗꓪ ꓞꓲ ꓟꓳꓼ ꓗꓪ ꓫꓵꓽ ꓟꓲ ꓠꓯ ꓫꓵꓽ ꓗꓪ ꓠꓴ ꓡꓰ ꓧꓳꓽ ꓓꓵꓽ ꓬꓰ ꓕꓲ ꓠꓬꓲ ꓗꓪ ꓞꓲ ꓠꓴ ꓔꓯ ꓦ ꓡꓱ ꓐꓳ ꓔ ꓐ ꓡ ꓝꓲ ꓡꓯ ꓐꓰ ꓐꓹ ꓐ ꓢ ꓠꓯꓹ ꓓꓰꓽˍ ꓟ ꓬꓰ-ꓢꓴ ꓙꓲ-ꓢꓴ ꓟꓵꓽ ꓗꓪ ꓐꓰ ꓓꓰꓽˍ ꓡꓳ꓿ ꓕꓱ ꓡꓱ ꓒꓵꓽ ꓡ ꓝꓲ꓿ ꓮꓽ ꓙꓵ ꓢꓴ ꓐꓴ ꓦ ꓡꓱ ꓐꓳ ꓓꓻˍ ꓟ ꓣꓳ ꓔꓯ ꓢꓴ ꓣꓴ ꓢꓴ ꓫꓵꓽ ꓕꓲ ꓧꓪꓽ ꓕꓲ ꓢꓴ ꓣꓴ ꓢꓴ ꓢꓲ ꓒꓽ ꓬꓰ-ꓢꓴ ꓙꓲ-ꓢꓴ ꓬꓲ ꓔꓯ ꓥꓳ ꓡꓳꓸ ꓔ ꓢꓲ ꓠꓬꓲ ꓬꓲ ꓬꓯꓼ ꓡ ꓕꓲ ꓠꓬꓲ ꓗꓪ ꓞꓲ ꓣꓳ ꓔꓯ ꓐꓬ ꓡꓰ ꓛꓵꓽ ꓡꓰˍ ꓟ ꓖꓳ ꓓꓱ ꓗꓪ ꓐꓰ ꓠꓬꓲ ꓐꓱ ꓡꓱ ꓡꓱ ꓟ ꓖꓳ ꓓꓱ ꓖꓶˍ ꓕꓲ ꓠꓬꓲ ꓗꓪ ꓞꓲ ꓟꓳꓼ ꓗꓪ ꓫꓵꓽ ꓟꓲ ꓠꓯ ꓫꓵꓽ ꓗꓪ ꓧꓳꓽ ꓓꓵꓽ ꓬꓰ ꓕꓲ ꓠꓬꓲ ꓗꓪ ꓞꓲ ꓬꓲ ꓔꓯ ꓦ ꓡꓱ ꓐꓳ ꓐꓳ ꓡꓰ ꓬꓲ ꓔꓯ ꓥꓳ ꓡꓳꓸ ꓔ ꓓꓴ ꓬꓲ ꓡꓯ꓾ ꓬꓲ ꓔꓯ ꓣꓴ ꓕꓶꓻ ꓔ ꓓꓴ ꓬꓲ ꓡꓯ ꓐꓰ ꓣꓴ ꓕꓱ ꓕꓶ ꓢ ꓕꓱ ꓗꓪ ꓐꓰ ꓫꓬꓼ ꓖꓶ ꓗꓷ ꓟ ꓕꓱ ꓗꓪ ꓞꓲ ꓥꓳ꓿ ꓮꓽ ꓙꓵ ꓢꓴ ꓔꓯ ꓪꓴ-ꓢ ꓶꓻ ꓥꓳ ꓙꓱ ꓖꓶ ꓝꓲ꓿ ꓢꓲ ꓒꓽ ꓠꓯꓸ ꓗꓪ ꓧꓪ ꓧꓪ꓿